ꓗꓪ ꓕꓲ ꓟ ꓘꓳ ꓓꓴ ꓬꓲ ꓡꓯ ꓥ꓿ ꓐꓹ ꓐ ꓪꓴ-ꓢ ꓠꓴ ꓔꓯ ꓗꓷ ꓢ ꓟꓳ꓾ ꓠꓴ ꓡꓰ ꓥꓪ ꓠꓴ ꓔꓯ ꓧꓹ ꓟ ꓬꓲ ꓙꓵꓻ ꓕꓱ ꓡꓰ ꓖꓶ ꓡ ꓢꓲ ꓠꓴ ꓐꓯ ꓘꓶ ꓥꓪ ꓠꓴ ꓙ ꓡꓯꓽ ꓘꓳ ꓠꓹ ꓟ ꓬꓲ ꓙꓵꓻ ꓕꓱ ꓡꓰ ꓘꓳ ꓣꓴ ꓟꓶ ꓠꓬꓲ ꓠꓴ ꓔꓯ ꓢ ꓟꓳ꓾ ꓠꓴ ꓡꓰ ꓥꓪ ꓠꓴ ꓐꓰ ꓔ ꓔꓬ ꓖꓶ ꓢꓲ ꓠꓬꓲ ꓠꓴ ꓐꓯ ꓘꓶ ꓔꓯ ꓡꓯꓼ ꓫꓵ ꓙꓽ ꓜꓲꓼ ꓡꓰ ꓢꓲ ꓠꓬꓲ ꓠꓴ ꓠꓲꓹ ꓡꓶ ꓠꓴ ꓐꓯ ꓘꓶ ꓔꓯ ꓒꓵꓽ ꓞꓳ ꓗꓪ ꓟ ꓒꓵꓽ ꓞꓳ ꓐ ꓡ ꓠꓹ ꓟ ꓤ ꓠꓱ ꓐꓴ ꓒꓬꓱꓼ ꓡ ꓢꓲ ꓥꓪ ꓠꓴ ꓚꓲ ꓛꓬ ꓐꓱ ꓶ ꓡꓰ ꓟꓽ ꓥ꓿ ꓠꓲꓸ ꓐꓯꓼ ꓢꓴ ꓔꓯ ꓥ ꓟꓲ ꓟꓸ ꓖꓶ ꓑꓱ ꓖꓶ ꓢꓲ ꓞꓳ ꓐ ꓡ ꓠꓹ ꓗꓪ ꓞꓲ ꓠꓴ ꓡꓰ ꓥꓪ ꓠꓴ ꓔꓯ ꓕꓲ ꓕꓲ ꓙꓱ ꓗꓪ ꓬꓲꓻ ꓙ ꓖꓶ ꓡꓯ꓿ ꓢ ꓟꓳ ꓬꓰ-ꓢꓴ ꓟꓲ ꓗꓪ ꓐꓰ ꓓꓰꓽ ꓡꓳ꓿ ꓕꓲ ꓕꓲ ꓡ ꓞꓲ ꓮꓽ ꓙꓵ ꓢꓴ ꓧꓪ ꓧꓪ ꓪꓴ-ꓢ ꓔꓯ ꓗꓷ ꓢ ꓟꓳ ꓥ꓿ ꓬꓲ ꓙꓵꓻ ꓕꓱ ꓡꓰ ꓖꓶ ꓡ ꓟ ꓠꓲꓹ ꓟꓲ ꓥꓪ ꓪꓴ-ꓢ ꓐꓯ ꓘꓶ ꓗꓪ ꓔꓳ ꓮꓽ ꓙꓵ ꓢꓴ ꓐꓰ ꓕꓲ ꓡꓰ ꓙ ꓡꓯꓽ ꓘꓳ ꓠꓬꓲ ꓫꓵˍ ꓟ ꓠꓬ ꓬꓲꓻ ꓙ ꓟ ꓔꓯ ꓠꓵˍ ꓡꓳ꓿ ꓡꓳꓸ ꓠꓬꓲ ꓔꓱꓹ ꓠꓬꓲ ꓕꓲ ꓖ ꓟ ꓔꓯ ꓠꓬ ꓟꓽ ꓠꓵ ꓕꓱ ꓡꓱ ꓐꓰ ꓐꓯ ꓫꓸ꓿ ꓗꓳ ꓡ ꓦ ꓐ ꓞꓳ ꓟ ꓫꓵꓽ ꓟ ꓕꓯ ꓮ ꓪꓴꓽ ꓬꓲ ꓘꓽꓳ ꓬꓲ ꓓꓳꓽ ꓕꓲ ꓟ ꓐ ꓙꓽ ꓖꓪ ꓚꓲ ꓦꓯꓸ ꓔ ꓛꓱꓽ ꓮ ꓡꓲ ꓫꓵꓽ ꓥ꓿ ꓮ ꓘꓴ ꓘꓴ ꓠꓯꓸꓼ ꓗꓪ ꓡ ꓞꓳ ꓟꓬ ꓣꓳ ꓐꓱ ꓡꓰ ꓐꓰ 13 ꓪꓽ ꓐꓱ ꓡꓰꓳ꓿ ꓮ ꓘꓴ ꓘꓴ ꓠꓯꓸꓼ ꓗꓪ ꓮ ꓔꓲ ꓥꓳ ꓐꓯ ꓠꓬ ꓬꓲ ꓪꓽ ꓕꓯ ꓥꓳ ꓥꓳ ꓐꓯ ꓠꓬ ꓠꓸ ꓩꓴ ꓐꓳ ꓕꓲ ꓟꓳꓻ ꓑ ꓕꓱ ꓡꓱ ꓐꓯ ꓬꓲ ꓓꓴ ꓟ ꓬꓲ ꓓꓳꓽ ꓕꓴ ꓟ ꓬꓲ ꓪꓽ ꓮ ꓘꓴ ꓘꓴ ꓠꓯꓸꓼ ꓗꓪ ꓓꓵꓽ ꓬꓰ ꓑꓰ ꓬꓰ ꓓꓳ ꓡ ꓟꓽ ꓓ꓿ ꓓꓳ ꓡ ꓟꓽ ꓓ ꓐꓯ ꓠꓬ ꓮ ꓪꓴꓽ ꓗꓷ ꓡꓰ ꓥꓳ ꓐꓯ ꓠꓬ ꓪꓴꓽ ꓮ ꓡꓲ ꓬꓰ ꓬꓲ ꓪꓽ ꓥ ꓦꓶ ꓮ ꓡꓲ ꓥ ꓦꓶ ꓬꓲꓻ ꓙ ꓢꓴ ꓠꓯꓹ ꓥ ꓟꓽ ꓥ꓿ ꓕꓯ ꓟꓵꓽ ꓗꓪ ꓟ ꓠꓽ ꓬꓳ ꓢ ꓟ ꓘꓳ ꓗꓲ ꓡ ꓮ ꓕꓱ ꓟ ꓐꓯ ꓟ ꓗꓪ ꓑ ꓕꓯ ꓬꓰ ꓗꓷ ꓗꓪ ꓩ ꓡ ꓮ ꓙꓬ ꓗꓶꓸ ꓓꓵꓽ ꓑꓶꓸ ꓢꓴ ꓦꓲ ꓕꓱ ꓫꓵꓽ ꓡꓯ ꓕꓳ ꓡ ꓢ ꓕꓳ ꓦꓲ ꓠꓬꓲ ꓓꓰꓽ ꓦꓲ ꓬꓲ ꓟꓬꓱ ꓠꓬ ꓙꓳ ꓕꓲ ꓣꓳ ꓥ ꓪꓲ-ꓡꓲ-ꓮ ꓕꓱ ꓡꓱ ꓐꓰ ꓠꓬꓲ ꓣꓳ ꓕꓱ ꓡꓱ ꓐꓰ ꓙꓳ꓿ ꓕꓱ ꓗꓪ ꓥꓪ ꓠꓴꓽ ꓤ ꓠꓱ ꓤ ꓮ ꓘꓴ ꓗꓪ ꓖꓼ ꓐꓰ ꓗꓷ ꓠꓬ ꓟꓽ ꓦ ꓡꓲ ꓡ ꓠꓬ ꓮ ꓙꓬ ꓙꓵꓽ ꓟ ꓑꓶꓸ ꓓꓴ ꓮ ꓟꓶ ꓠꓬ ꓬꓲ ꓪꓽ ꓓꓳ ꓡ ꓟꓽ ꓓꓻ꓿ ꓮ ꓕꓱ ꓟ ꓑꓶꓸ ꓓꓴ ꓮꓸ ꓔꓲꓸ ꓬꓰ ꓙ ꓡꓯ ꓐꓯ ꓦꓲ ꓠꓬꓲ ꓮ ꓕꓱ ꓡꓱ ꓐꓰ ꓒꓳ-ꓡ-ꓢ ꓕꓳ ꓧꓪ ꓪꓲ-ꓡꓲ-ꓮꓟ ꓚꓰ ꓚꓬꓴ ꓕꓲ ꓠꓬꓲꓽ ꓣꓳ ꓟ ꓠꓬ ꓬꓲ ꓪꓽ ꓤ ꓡꓯꓼ ꓓꓵꓽ ꓖꓴ ꓬꓲꓻ ꓙ ꓓꓴ ꓑ ꓕ ꓓꓳ ꓕꓲ ꓫꓵꓽ ꓫꓵꓽ ꓥ ꓔꓯꓹ ꓡ ꓦꓲ ꓠꓬꓲ ꓚꓰ ꓦꓬꓼ ꓗꓪ ꓙꓰꓳ꓿ ꓖꓳ ꓔꓳꓸ ꓓꓵꓽ ꓥꓳ ꓐꓯ ꓠꓬ ꓬꓲ ꓙ ꓖꓪ ꓡꓰ ꓡꓰ ꓥ ꓟ ꓠ ꓠꓬꓲ ꓗꓷ ꓕꓯ ꓮꓸ ꓙꓬ ꓓꓵꓽ ꓦꓲ ꓠꓬꓲ ꓖꓽ ꓧꓪ ꓬꓰꓳ ꓖꓪ꓿ ꓖꓽ ꓖꓴ ꓕꓲ ꓔꓳꓸ ꓪ ꓡ ꓞꓳ ꓔꓲꓸ ꓕꓲ ꓧꓳꓽ ꓙꓳ ꓦꓲ ꓒ ꓘꓳ ꓐ ꓐꓴ ꓛꓴꓽ ꓮ ꓕꓱ ꓡꓱ ꓐꓯ ꓦꓲ ꓕꓲ ꓪꓽ ꓙꓳ ꓦꓲ ꓕꓲ ꓕꓲ ꓧꓳꓽ ꓟ ꓦꓶ ꓙꓬ ꓥꓳ ꓬꓲꓻ ꓙꓳ ꓙꓲ ꓠꓬ ꓙꓲ ꓠꓬꓲ ꓥꓳ ꓥ ꓖꓳ ꓔꓳꓸ ꓙꓲ ꓥꓳ ꓐꓯ ꓠꓬ ꓡꓰ ꓬꓰ ꓡꓲ ꓗ ꓟ ꓢꓲꓽ ꓐꓯ ꓢꓴ ꓐꓯ ꓡꓲ ꓓꓰ ꓟ ꓗ ꓢꓲꓽ ꓐꓯ ꓢꓴ ꓐꓯ ꓥ ꓮ ꓡꓲ ꓐꓯ ꓐꓯ ꓔꓳꓽ ꓡꓰ ꓠꓬ ꓢꓲ ꓡꓰ ꓠꓬ ꓓꓳꓹ ꓥ꓿ ꓕꓲ ꓕꓲ ꓧꓳꓽ ꓟ ꓠꓬ ꓡꓰ ꓬꓰ ꓖꓪ ꓙꓰ ꓐꓯ ꓢꓲꓽ ꓟ ꓕꓲ ꓬꓰ ꓐꓰ ꓬꓰ ꓡꓲ ꓓꓰ ꓟ ꓗ ꓢꓲꓽ ꓣꓳ ꓓꓳ ꓡ ꓐꓯ ꓟꓽ ꓢꓳ ꓡ ꓮ ꓕꓲ ꓡꓯ ꓬꓰ ꓚꓬ ꓡ ꓮ ꓖ ꓦꓲ ꓚꓬꓴ ꓚꓰ ꓪꓰ ꓡꓰ ꓠꓬ ꓪ ꓡ ꓟꓯꓼ ꓔꓳ ꓡ ꓐꓯ ꓡꓰ ꓬꓰ ꓮ ꓙꓬ ꓘꓴ ꓠꓯꓸ ꓪ ꓔꓳ ꓓꓵꓽ ꓬꓰ ꓫꓵꓽ ꓗꓪ ꓡ ꓞꓳ ꓖꓽ ꓧꓪ ꓬꓰ ꓖꓳ ꓢ ꓣꓳ ꓟ ꓠꓬ ꓠꓴ ꓔꓯ ꓖꓪ ꓬꓲ ꓘꓴ ꓘꓹ ꓡ ꓦꓲ ꓠꓬꓲ ꓡꓲ ꓓꓰ ꓟ ꓗ ꓢꓲꓽ ꓐꓱ ꓠꓬꓲ ꓕꓱ ꓡꓱ ꓚꓬꓹ ꓚꓬꓹ ꓟ ꓠꓯꓹ ꓠꓯꓸ ꓖꓪ ꓧꓳꓽ ꓡ ꓚꓬꓹ ꓟ ꓣꓴ ꓡ ꓚꓬꓹ ꓟ ꓡꓯ ꓠꓯꓹ ꓬꓲꓻ ꓙ ꓡ ꓚꓬꓹ ꓟ ꓠꓯꓹ ꓔꓱꓹ ꓬꓲ ꓡ ꓚꓬꓹ ꓟ ꓠꓯꓹ ꓮ ꓡꓲ ꓥ ꓦꓶ ꓬꓲꓻ ꓙ ꓟ ꓡꓯ ꓠꓯꓹ ꓠꓯ ꓥꓳ꓿ ꓮ ꓡꓲ ꓥ ꓦꓶ ꓬꓲꓻ ꓙ ꓟ ꓡꓯ ꓠꓯꓹ ꓠꓯ ꓮ ꓕꓯ ꓡꓯꓹ ꓕꓲ ꓔꓱꓹ ꓠꓬꓲ ꓕꓲ ꓖꓶ ꓬꓹ ꓫꓵ ꓑꓳ ꓪ ꓤ ꓠꓱ ꓖꓴ ꓢ ꓪ ꓟ ꓠꓬ ꓦꓲ ꓟꓳ ꓡ ꓮ ꓙꓬ ꓫꓵꓽ ꓡ ꓓꓳ ꓡ ꓠꓬꓲ ꓫꓵꓽ ꓡ ꓮ ꓖ ꓠꓴ ꓖꓪ ꓬꓲ ꓘꓪ ꓚꓬꓹ ꓦꓲ ꓟꓲ ꓙ ꓙ ꓡꓰ ꓕꓲ ꓡꓯ ꓬꓲ ꓒꓰꓹ ꓩ ꓟꓴ ꓧꓪ ꓧꓪ ꓡꓰ ꓕꓲ ꓡꓯ ꓚꓬꓹ ꓔꓱꓹ ꓠꓬꓲ ꓡ ꓕꓲ ꓖꓶ ꓠꓬ ꓮ ꓫꓵ ꓟꓽ ꓑꓳ ꓥ꓿ ꓮ ꓡꓲ ꓟ ꓑꓶꓸ ꓓꓴ ꓗꓸ ꓠꓬ ꓖꓴ ꓫꓵꓽ ꓚꓬꓴ ꓚꓰ ꓪꓲ-ꓡꓲ-ꓮꓟ ꓕꓲ ꓠꓬꓲꓽ ꓣꓳ ꓟ ꓥ꓿ ꓬꓲ ꓪꓽ ꓖꓳ ꓕꓲ ꓔꓳꓸ ꓬꓲꓻ ꓙ ꓦꓲ ꓠꓬꓲ ꓣꓳ ꓓꓳ ꓡ ꓗꓸ ꓠꓬ ꓤ ꓠꓱ ꓕꓲ ꓕꓱ ꓡꓯ ꓠꓬ ꓪꓴꓸ ꓬꓯꓼ ꓪ ꓕꓳ ꓡꓰ ꓬꓰ ꓡꓯ ꓦꓶ ꓠꓸ ꓘꓹ ꓡ ꓠ ꓠꓬꓲ ꓠꓲꓸ ꓐꓯ ꓬꓰ ꓟꓵ ꓙꓰ ꓦꓶ ꓢꓴ ꓠꓸ ꓘꓹ ꓕꓱ ꓡ ꓠ ꓠꓬꓲ ꓥꓳ ꓐꓯ ꓠꓬ ꓮ ꓡꓲ ꓫꓵꓽ ꓔꓳꓸ ꓒꓳꓹ ꓖꓶ ꓮꓽ ꓫꓵ ꓟꓽ ꓐꓯ ꓶ꓿ ꓪꓴ-ꓢ ꓟꓸ ꓟꓲ ꓕꓲ ꓝꓲꓸ ꓗꓪ ꓔꓳ ꓣꓴ ꓐꓯ ꓖꓶˍ ꓡꓰ ꓣꓴ ꓒꓳꓹ ꓖꓶˍ ꓥ꓿ ꓟꓸ ꓟꓲ ꓚ ꓒ ꓕꓳ ꓶ 11 ꓕꓱ 1 ꓝꓲꓸ 2 ꓝꓲꓸ꓾ ꓟꓸ ꓟꓲ ꓚ ꓒ ꓕꓳ ꓶ 11 ꓕꓱ 1 ꓝꓲꓸ 2 ꓝꓲꓸ ꓕꓱ ꓗꓪ ꓪꓴꓽ ꓡꓲ ꓢꓴ ꓕꓳ ꓪ ꓡꓰ ꓐꓯ ꓔ꓿ ꓮꓽ ꓙꓵ ꓢꓴ ꓟꓳꓻ ꓡꓰ ꓠꓬ ꓕꓲ ꓡꓯꓸ ꓐꓯ ꓠꓬ ꓕꓲ ꓠꓬꓲ ꓢ ꓠꓴ ꓑ ꓑ ꓔꓯ ꓬꓲ ꓙꓬ ꓕꓯꓽ ꓢꓲ ꓗꓪ ꓗꓷ ꓔ꓿ ꓮꓽ ꓟꓬꓹ ꓠꓬꓲ ꓗꓸ ꓠꓯꓸ ꓠꓴ ꓝꓮꓲ ꓧꓪꓽ ꓟꓶˍ ꓥꓳ꓿ ꓠꓴ ꓜꓳꓽˍ ꓟ ꓒꓴ ꓠꓬ ꓫꓵꓽ ꓐꓱ ꓥ ꓠꓬ ꓦꓰꓼ ꓐꓱ ꓐꓱ ꓔ꓿ ꓮ ꓡꓲꓳ ꓐꓯ ꓠꓬ ꓮ ꓡꓲ ꓡꓳ ꓫꓵꓽ ꓦꓬꓼ ꓠꓬꓲ ꓞꓲ ꓡ ꓟ ꓠꓴ ꓟꓽ ꓢꓷ꓿ ꓮꓳ ꓡꓲ ꓢꓴ ꓥꓳꓽ ꓐꓵ ꓑꓰ ꓮ ꓕꓱ ꓟ ꓡꓰ ꓥ ꓐꓯ ꓕꓲ ꓕꓶꓻ ꓗꓪ ꓚꓰ ꓡꓰ ꓥ꓿ ꓕꓯ ꓕꓳ ꓗꓪ ꓥꓳ ꓐꓯ ꓠꓬ ꓕꓱ ꓡꓱ ꓐꓯ ꓔꓳ꓿ จงโยนขนมปังของเจ้าลงบนน้ำ อีกหลายวันเจ้าจะพบมันได้ จงปันส่วนหนึ่งให้แก่คนเจ็ดคน ถึงแปดคนก็ให้เถอะ เพราะเจ้าไม่ทราบว่าสิ่งสามัญอย่างใดจะบังเกิดขึ้นบนพื้นแผ่นดิน ꓮꓽ ꓪꓳ ꓡꓲ ꓢꓴ ꓔꓯ ꓟ ꓐꓵ ꓥꓳ ꓐꓯ ꓠꓴ ꓑ ꓑ ꓔꓯ ꓬꓲ ꓙꓬ ꓕꓯꓽ ꓢꓲ ꓗꓪ ꓗꓷ ꓔ꓿ ꓑ ꓑ ꓟ ꓫꓵ ꓑ ꓑ ꓥ꓿ ꓕꓯ ꓥꓳ ꓗꓪ ꓥꓳ ꓐꓯ ꓠꓬ ꓘꓽ ꓠꓳꓹ ꓑ ꓐꓯ꓾ ꓘꓽ ꓠꓳꓹ ꓑ ꓥꓳ ꓐꓯ ꓠꓬ ꓕꓲ ꓦꓶ ꓦꓲ ꓠꓬꓲ ꓮ ꓙꓬ ꓒ ꓚꓰꓼ ꓩꓴ ꓒ ꓗꓷ ꓥꓳ ꓐꓯ ꓡꓰ ꓗꓷ ꓡꓰ꓿ ꓮꓽ ꓪꓳ ꓬꓲ ꓚꓳ ꓬꓲ ꓚꓳ ꓘꓽ ꓠꓳꓹ ꓑ ꓟ ꓥ꓿ ꓮ ꓙꓬ ꓫꓵꓽ ꓫꓬ ꓗꓷ ꓥꓳ ꓐꓯ ꓠꓬ ꓮ ꓙꓬ ꓖꓳ ꓟ ꓒ ꓡꓰ ꓐꓯ ꓛꓵꓽ ꓓꓵꓽ ꓐꓯ ꓘꓽ ꓠꓳꓹ ꓑ ꓟ ꓡꓰ ꓗꓷ ꓡꓰ꓿ ꓪꓯꓼ ꓬꓯꓼ ꓥ꓾ ꓪꓯꓼ ꓬꓯꓼ ꓦꓲ ꓠꓬꓲ ꓫꓱꓽ ꓕꓲ ꓪꓽ ꓟꓶ ꓤ ꓗꓷ ꓡꓰ ꓠꓬ ꓐꓰ ꓦꓲ ꓠꓬꓲ ꓓꓳ ꓡ ꓟ ꓔꓯ ꓟꓳꓻ ꓬꓲ ꓖꓪ ꓖꓪ ꓡꓳ ꓘꓳ ꓓꓽ ꓟ ꓬꓰ ꓕꓽ ꓙꓰ ꓶꓻ ꓗꓷ ꓒ ꓶꓻ ꓗꓷ ꓥꓳ ꓐꓯ ꓕꓲ ꓕꓲ ꓦꓳ ꓛꓲ ꓓꓵꓽ ꓠꓬ ꓟꓶ ꓥ꓿ ꓥꓪ ꓡꓰ ꓕꓲ ꓘꓶꓽ ꓡꓰ ꓕꓳ ꓗꓳ ꓙꓽ ꓬꓰ ꓦꓴ ꓥ꓿ ꓮꓽ ꓠꓳꓹ ꓑ ꓕꓱ ꓡꓱ ꓐꓯ ꓥ꓿ ꓮꓽ ꓙꓬ ꓕꓲ ꓢꓲ ꓗꓪ ꓗꓷ ꓔ ꓐꓰ ꓮꓽ ꓟꓬꓹ ꓠꓬꓲ ꓗꓸ ꓠꓬ ꓠꓴ ꓝꓮꓲ ꓧꓪ ꓟꓶ ꓥꓳ꓿ ꓠꓴ ꓜꓳꓽˍ ꓟ ꓒꓴ ꓠꓬ ꓫꓵꓽ ꓐꓱ ꓥ ꓠꓬ ꓦꓰꓼ ꓐꓱ ꓐꓱ ꓔ꓿ ꓮ ꓡꓲꓳ ꓐꓯ ꓠꓬ ꓮ ꓡꓲ ꓡꓳ ꓫꓵꓽ ꓦꓬꓼ ꓠꓬꓲ ꓞꓲ ꓡ ꓟ ꓠꓴ ꓟꓽ ꓢꓷ꓿ ꓠꓴ ꓔꓯ ꓜꓳꓽˍ ꓟ ꓒꓴ ꓫꓵꓽ ꓐꓱ ꓡꓰ ꓐꓱ ꓠꓬꓲ ꓕꓱ ꓡꓯ ꓗꓷ ꓔ ꓠ ꓐꓯ ꓫꓵꓽ ꓙꓲ ꓖꓴ ꓙꓳˍ ꓠꓯ꓿ ꓮꓳ ꓡꓲ ꓢꓴ ꓕꓳ ꓶ ꓠꓬ ꓕꓱ ꓡꓱ ꓐꓯ ꓔꓳ꓿ ꓖ ꓕꓯ ꓕꓳ ꓗꓪ ꓥꓳ ꓠꓬ ꓕꓱ ꓡꓱ ꓐꓯ ꓬꓲ จงปันส่วนหนึ่งให้แก่คนเจ็ดคน ꓠꓴ ꓔꓯ ꓜꓳꓽˍ ꓟ ꓡ ꓞꓳ ꓫꓵꓽ ꓣꓳ ꓔꓯ ꓖꓶ ꓬꓲ ꓙ ꓥ꓾ ꓖꓶ ꓩꓴ ꓬꓲ ꓙ ꓩꓴ꓿ ꓮ ꓕꓯ ꓫꓵꓽ ꓣꓳ ꓟ ꓥ ꓦꓲ ꓐꓯ ꓥ꓾ ถึงแปดคนก็ให้เถอะ ꓫꓵꓽ ꓣꓳ ꓡꓰ ꓟꓽ ꓞꓲ ꓦꓰꓼ ꓣꓳ ꓦꓶ ꓬꓲ ꓙ ꓩꓴ꓿ ꓕꓱ ꓡꓱ ꓐꓯ ꓐꓯ ꓘꓶꓽ ꓕꓲ ꓠꓬꓲꓽ ꓘꓶꓽ ꓟ ꓗꓪ ꓔꓳ ꓚꓳ ꓚꓰ ꓪꓰ ꓡꓯꓸ ꓠꓬ ꓪꓴ-ꓢ ꓔꓯ ꓟꓬꓱ ꓓꓳꓽ ꓖꓶ ꓬꓲ ꓪꓽ ꓬꓰˍ ꓟ ꓠꓬ ꓕꓱ ꓡꓱ ꓬꓲꓻ ꓙˍ ꓟ ꓠꓬ ꓥ ꓠꓵꓻ ꓠꓲꓹ ꓗꓪ ꓔꓳ ꓪꓴ-ꓢ ꓐꓯ ꓘꓶꓽ ꓗꓪ ꓔꓳ ꓪꓴ-ꓢ ꓔꓯ ꓙꓵꓽˍ ꓟ ꓗꓪ ꓔꓳ ꓪꓴ-ꓢ ꓔꓯ ꓒꓵꓽ ꓛꓳˍ ꓟ ꓔꓳ ꓡ ꓞꓳ ꓞꓳ ꓚꓱꓹ ꓪ ꓚꓱꓹ ꓟ ꓢꓯꓼ ꓟꓬ ꓥ ꓞꓲ ꓢ ꓣꓳ ꓟ ꓔꓯ ꓕꓱ ꓡꓱ ꓐꓰ ꓣꓴ ꓓꓳ ꓡ ꓥ꓿ ꓮꓽ ꓕꓳ ꓟ ꓬꓲ ꓟꓸ ꓟꓲ ꓬꓲ-ꓢꓷ-ꓡꓰ ꓓꓴ ꓠꓬ ꓬꓲ ꓪꓽ ꓐꓯ ꓫꓵˍ ꓟ ꓠꓬ ꓣꓳ ꓟꓲ ꓠꓯ ꓡ ꓞꓳ ꓮꓽ ꓟ ꓦꓶ ꓝꓴꓲ ꓘꓴꓽ ꓠꓯꓸ ꓪ ꓚꓬꓹ ꓛꓬꓼ ꓟꓵꓽ ꓗꓪ ꓓꓵꓽ ꓚꓬꓹ ꓖꓳ ꓫꓵꓽ ꓬꓲꓻ ꓙ ꓢꓴ ꓠꓯꓹ ꓥ ꓟꓽ ꓥ꓿ ꓮꓽ ꓕꓳ ꓟ ꓔꓯ ꓮꓽ ꓟ ꓡꓰ ꓡ ꓬꓲꓻ ꓙ ꓡ ꓢꓲ ꓒꓽ ꓬꓰ-ꓢꓴ ꓡꓰ ꓣꓳ ꓔꓯ ꓡꓯ ꓡ ꓬꓲꓻ ꓙ ꓡ ꓟ ꓔꓯ ꓮꓽ ꓕꓲ ꓔꓯ ꓟꓳꓸ ꓐꓯ ꓖꓶ ꓠꓬꓲ ꓫꓵꓸ ꓦꓲ ꓥ꓿ ꓮꓽ ꓕꓲ ꓟ ꓑꓶꓸ ꓓꓴ ꓬꓲꓻ ꓙ ꓟ ꓔꓯ ꓠꓱꓽ ꓡꓳ꓿ ꓡꓳꓸ ꓠꓬꓲ ꓡ ꓕꓲ ꓖ ꓟ ꓔꓯ ꓠꓬ ꓟꓽ ꓠꓱ꓿ ꓮꓽ ꓟ ꓦꓶ ꓕꓱ ꓡꓰ ꓥꓳ ꓥ꓿ ꓕꓱ ꓟ ꓫꓱ ꓫꓱ ꓡꓰ ꓮ ꓪꓳ ꓠꓲꓹ ꓟꓲ ꓝꓮꓲ ꓡꓯꓼ ꓫꓵ ꓪꓴ-ꓢ ꓟꓸ ꓟꓲ ꓢꓳ ꓠꓹ ꓟ ꓠꓲꓹ ꓬꓰ ꓟ ꓬꓯꓼ ꓕꓳ 1 ꓕꓱ 4 ꓝꓲ ꓗꓪ ꓔꓳ 11 ꓝꓲ ꓕꓱ ꓗꓪ ꓮꓸ ꓫꓵ ꓕꓲ ꓟ ꓟꓳꓻ ꓠꓲꓹ ꓬꓰ ꓟ ꓬꓯꓼ ꓠꓬ ꓪꓽ ꓘꓴˍ ꓡꓳ꓿ ꓙꓱ-ꓣꓴ-ꓢ-ꓡꓱ ꓬꓲ-ꓢꓷ-ꓡꓰ ꓟꓵꓽ ꓙꓱ-ꓣꓴ-ꓢ-ꓡꓱ ꓗꓪ ꓟ ꓪꓽ ꓘꓴ ꓦꓲ ꓐꓰ ꓬꓲ ꓪꓽ ꓔꓬ ꓖꓴ ꓗꓪ ꓡꓳ ꓒꓱ ꓚꓬꓹ ꓠꓬ ꓐꓬ ꓡꓰ ꓟ ꓟꓶ ꓫꓴꓳ꓿ ꓮꓲ ꓕꓱ ꓟ ꓑꓶꓸ ꓓꓴ ꓬꓲ-ꓢꓷ-ꓡꓰ ꓔꓯ ꓧꓶꓸ ꓕꓯ ꓡꓰ ꓗꓪ ꓙꓱ-ꓣꓴ-ꓢ-ꓡꓱ ꓗꓪ ꓬꓲꓼ ꓙꓰ ꓚꓬꓸ ꓕꓯ ꓖꓳ ꓔꓳꓸ ꓪ ꓟ ꓫꓵꓽ ꓪꓴ ꓪꓴ-ꓢ ꓡ ꓞꓳ ꓬꓲ-ꓢꓷ-ꓡꓰ ꓡ ꓞꓳ ꓮ ꓡꓲ ꓜꓽ ꓡꓰ ꓚꓬꓹ ꓮ ꓡꓲ ꓫꓱ ꓚꓱꓹ ꓐꓯˍ ꓟ ꓥ꓿ ꓖꓳ ꓔꓳꓸ ꓪ ꓟ ꓠꓲꓹ ꓬꓰ ꓟ ꓬꓯꓼ ꓬꓲ ꓫꓵꓽ ꓤ ꓧꓪ ꓤ ꓕꓲ ꓣꓳ ꓡ ꓢꓲ ꓠꓬꓲ ꓠꓲꓹ ꓬꓰ ꓟ ꓬꓯꓼ ꓔꓯ ꓐꓯ ꓖꓶ ꓡ ꓕꓱ ꓕꓲ ꓔꓳꓸ ꓪ ꓪꓴꓽ ꓪꓵ ꓠꓬꓲ ꓓꓴ ꓬꓰ ꓡꓯ꓿ ꓠꓲꓹ ꓬꓰ ꓟ ꓬꓯꓼ ꓠꓬ ꓬꓲ-ꓢꓷ-ꓡꓰ ꓟꓵꓽ ꓗꓪ ꓙꓱ-ꓣꓴ-ꓢ-ꓡꓱ ꓘꓴꓽ ꓠꓯꓸꓼ ꓗꓪ ꓟ ꓫꓵꓽ ꓪꓴ ꓔꓯ ꓬꓲ-ꓢꓷ-ꓡꓰ ꓖꓳ ꓔꓴ ꓔꓴ ꓬꓴ-ꓔ ꓡ ꓞꓳ ꓥ ꓙꓱ-ꓣꓴ-ꓢ-ꓡꓱ ꓗꓪ ꓔꓴ ꓙꓰ ꓡ ꓢꓴ ꓬꓲ ꓔꓬ ꓖꓴ ꓗꓪ ꓑꓰ ꓡ ꓦꓲ ꓠꓬꓲ ꓬꓲ ꓔꓯ ꓐꓯ ꓖꓶ ꓡꓳ꓿ ꓬꓲ-ꓢꓷ-ꓡꓰꓳ ꓬꓲ ꓐꓯ ꓖꓶ ꓡꓳ꓿ ꓙꓱ-ꓣꓴ-ꓢ-ꓡꓱ ꓗꓪ ꓠꓬ ꓪꓽ ꓘꓴ ꓦꓲ ꓦꓶ ꓐꓬ ꓞꓹ ꓥ꓾ ꓡꓳ ꓒꓱ ꓚꓬꓹ ꓦꓶ ꓐꓬ ꓞꓹ ꓥ꓿ ꓖꓳ ꓔꓴ ꓟ ꓚꓬꓹ ꓢꓴ ꓬꓲ ꓪꓽ ꓕꓲ ꓧꓳꓽ ꓟ ꓬꓲ ꓪꓽ ꓕꓲ ꓚꓳꓽ ꓟ ꓬꓲ-ꓢꓷ-ꓡꓰ ꓡ ꓞꓳ ꓐꓴ ꓠꓬ ꓢꓴ ꓚꓱꓹ ꓚꓬꓹ ꓥ ꓐꓯ ꓟ ꓔꓯ ꓐ ꓙꓽ ꓡꓰ ꓕꓯ ꓬꓰ-ꓡꓲ-ꓬ ꓪꓽ ꓘꓴˍ ꓡꓳ꓿ ꓠꓲꓹ ꓟ ꓗꓶꓸ ꓢ ꓡꓳ꓿ ꓪꓽ ꓘꓴˍ ꓡꓳ꓿ ꓪꓴ-ꓢ ꓔꓯ ꓪꓽ ꓘꓴˍ ꓡꓳ꓿ ꓗꓳ ꓡ ꓟꓸ ꓟꓲ ꓢꓳ ꓖꓳ ꓕꓱ ꓟ ꓔꓯ ꓥꓪ ꓕꓲ ꓔꓳ ꓟꓽ ꓡ ꓧꓶꓸ ꓕꓯ ꓥꓪ ꓠꓬ ꓶꓼ ꓓꓳ ꓫꓱꓹ ꓓꓳ ꓝꓮꓲ ꓙ ꓥ꓿ ꓕꓲ ꓖ ꓕꓲ ꓖ ꓗꓪ ꓟꓶ ꓑꓳꓸ ꓟꓵˍ ꓮ ꓠꓴ ꓦ ꓗꓹ ꓟꓲ ꓮ ꓠꓴ ꓒ ꓘꓳꓼ ꓒ ꓣꓳ ꓠꓱ ꓔ ꓚꓱꓹ ꓕꓱ ꓡꓱ ꓐꓰ ꓙꓲ ꓙ ꓖ ꓦꓶ ꓕꓲ ꓔꓳ ꓪꓴ-ꓢ ꓟꓸ ꓟꓲ ꓢꓳ ꓖꓳ ꓕꓲ ꓟ ꓡꓲ ꓢꓴ ꓫꓵꓽ ꓤ ꓧꓪ ꓤ ꓐꓴ ꓐꓱ ꓶ ꓕꓯ ꓟꓵꓽ ꓗꓪ ꓔꓬ ꓢꓴ ꓡꓲ ꓢꓴ ꓫꓵꓽ ꓤ ꓧꓪ ꓤ ꓐꓱ ꓶ ꓐꓯ ꓦꓲ ꓠꓬꓲ ꓔꓲ ꓕꓲ ꓟ ꓪꓴꓻ ꓦꓲ ꓪꓽ ꓘꓴ ꓦꓲ ꓓꓳ ꓟꓸ ꓟꓲ ꓢꓳ ꓦꓲ ꓓꓳ ꓞꓳ ꓑꓸ ꓪꓴꓽ ꓧꓶ ꓠꓽ ꓖꓳ ꓓꓳ ꓤ ꓟꓶ ꓠꓽ ꓖꓳ ꓓꓳ ꓗꓽ ꓠꓬ ꓖꓳ ꓬꓲ ꓫꓵꓽ ꓬꓲ ꓙꓰ ꓮꓽ ꓙꓵ ꓕꓱ ꓡꓱ ꓙꓳ ꓦꓲ ꓠꓬꓲ ꓟꓸ ꓒ ꓟꓸ ꓟ ꓪꓴꓻ ꓦꓶ ꓠꓬꓲ ꓡꓱ ꓡꓱ ꓡꓰ ꓔꓯ ꓔꓯ ꓡꓰ ꓫꓬꓼ ꓕꓵꓼ ꓚ ꓖꓪ ꓢꓳ ꓒ ꓢꓳ ꓟ ꓪꓴꓻ ꓦꓶ ꓫꓵꓽ ꓫꓵꓽ ꓪꓴ-ꓢ ꓟꓬꓱꓽ ꓐꓬꓱꓼ ꓘꓶꓽ ꓗꓪ ꓔꓯ ꓔꓯ ꓡꓰ ꓫꓬꓼ ꓕꓵꓼ ꓚ ꓐꓯ ꓟ ꓔꓯ ꓐ ꓙꓽ ꓕꓯ ꓥꓪ ꓕꓱ ꓗꓪ ꓟꓽ ꓡ ꓧꓶ ꓥꓪ ꓬꓹ ꓫꓵꓽ ꓡ ꓞꓳ ꓥ ꓫꓵꓽ ꓟꓸ ꓒ ꓔ ꓳ ꓐꓯ ꓟ ꓫꓵꓸ ꓡꓰ ꓮ ꓪꓴꓽ ꓠꓬ ꓡꓲ ꓢꓴ ꓐꓯ ꓟ ꓔꓯ ꓥ ꓟꓽ ꓟꓲ ꓓꓰ ꓮꓸ ꓫꓵ ꓟꓯꓼ ꓚꓬꓹ ꓫꓵꓽ ꓡ ꓞꓳ ꓖꓳ ꓡꓱ ꓐꓯ ꓟ ꓧꓪ ꓧꓶ ꓮ ꓪꓴꓽ ꓕꓲ ꓞꓳ ꓟ ꓬꓹ ꓫꓵꓽ ꓥ ꓡꓲ ꓢꓴ ꓐꓯ ꓟ ꓔꓯ ꓟꓽ ꓟꓲ ꓓꓰ ꓥꓪ ꓗꓶꓸ ꓑꓬꓱꓽ ꓙꓳ ꓮꓽ ꓗꓶꓸ ꓧꓶꓽꓳ꓿ ꓡꓲ ꓢꓴ ꓔꓯ ꓪꓴ-ꓢ ꓡꓰ ꓬꓲꓼ ꓙ ꓦꓲ ꓠꓬꓲ ꓪꓴ-ꓢ ꓟꓸ ꓟꓲ ꓟꓬꓽ ꓠꓬꓲ ꓢꓷꓸ ꓡꓰ ꓠꓹ ꓟ ꓟꓸ ꓟꓲ ꓢꓳ ꓖꓴ ꓕꓱ ꓡꓱ ꓐꓰ ꓙꓳ ꓦꓲ ꓠꓬꓲ ꓪꓴ-ꓢ ꓟꓬꓱꓽ ꓬꓰ ꓢꓴ ꓟꓸ ꓒ ꓟꓸ ꓟ ꓪꓴꓻ ꓦꓶ ꓢꓳ ꓒ ꓢꓳ ꓟ ꓪꓴꓻ ꓦꓶ ꓫꓵꓽ ꓫꓵꓽ ꓕꓱ ꓡꓱ ꓐꓯ ꓗꓶꓸ ꓠꓲꓹ ꓡꓱ ꓫꓬꓼ ꓕꓵꓼ ꓚꓬꓹ ꓥ ꓐꓯ ꓟ ꓔꓯ ꓐ ꓙꓽ ꓕꓯ ꓮꓽ ꓘꓶꓸ ꓑꓬꓱꓽ ꓥ꓿ ꓖꓳ ꓡꓱ ꓐꓯ ꓟ ꓧꓶ ꓗꓳꓸ ꓡ ꓢ ꓘꓳꓼ ꓡꓲ ꓘꓳꓼ ꓟ ꓘꓴꓽ ꓠꓯꓸꓼ ꓗꓪ ꓑꓰ ꓬꓰ ꓡꓰ ꓗꓷ ꓡꓳ꓿ ꓬꓲ ꓓꓳꓽ ꓡꓰ ꓫꓵꓽ ꓕꓲ ꓟ ꓐ ꓙꓽ ꓪꓴꓽ ꓪꓴ-ꓢ ꓟꓸ ꓟꓲ ꓢꓳ ꓖꓴ ꓡꓲ ꓢꓴ ꓪꓴ-ꓢ ꓟꓸ ꓟꓲ ꓢꓳ ꓖꓴ FBI ꓗꓪ ꓠꓬ ꓟꓸ ꓟꓲ ꓟꓽ ꓟꓸ ꓚꓬꓴ ꓓꓳ꓿ ꓞꓳ ꓒ ꓢꓳ ꓟ ꓪꓴꓸ ꓟ ꓟꓲ ꓢꓳ ꓢꓴ ꓟꓽ ꓙꓳ ꓓꓳ꓿ ꓮ ꓕꓱ ꓡꓱ ꓐ ꓙꓽ ꓕꓱ ꓡꓱ ꓗꓷ ꓡꓰ ꓙꓬ ꓓꓶꓽ ꓓꓶꓽ ꓗꓷ ꓡꓰꓳ ꓐꓯˍ ꓟ ꓔꓯ ꓕꓱ ꓡꓱ ꓐ ꓙꓽ ꓕꓯ ꓮ ꓪꓴꓽ ꓕꓱ ꓡꓱ ꓟꓽ ꓐ ꓙꓽ꓿ ꓮꓽ ꓟ ꓦꓶ ꓐ ꓙꓽꓳ꓾ ꓥꓪ ꓕꓲ ꓐ ꓙꓽ꓾ ꓥꓪ ꓕꓲ ꓐ ꓙꓽ ꓡꓰ ꓗꓸ ꓠꓬ ꓥꓪ ꓦꓶ ꓠꓲ ꓬꓰ ꓟ ꓬꓯꓼ ꓫꓱ ꓫꓱ ꓡꓰ ꓪꓴ-ꓢ ꓔꓯ ꓪꓽ ꓘꓴ ꓓꓰꓽ꓿ ꓪꓴ-ꓢꓺꓳ꓾ ꓠꓴ ꓐꓯ ꓘꓶꓽ ꓠꓴ ꓟꓸ ꓟꓲ ꓡꓯꓼ ꓫꓵ ꓥꓪ ꓠꓴꓽ ꓡꓲ ꓢꓴ ꓫꓵꓽ ꓤ ꓧꓪ ꓤ ꓕꓳ ꓟ ꓔꓯ ꓡꓯꓼ ꓫꓵ ꓢꓷꓸ ꓡꓰ ꓚꓰ ꓦꓲ ꓠꓬꓲ ꓠꓴ ꓡꓰ ꓠꓴ ꓚꓱꓹ ꓠꓴ ꓙ ꓖꓴ ꓚꓱꓹ ꓗꓪ ꓞꓳ ꓫꓱꓽ ꓗꓴꓸ ꓠꓹ ꓟ ꓞꓳ ꓫꓱꓽ ꓐ ꓡ ꓠꓹ ꓟ ꓠꓴ ꓝꓮꓲ ꓕꓲ ꓧꓪ ꓬꓲꓻ ꓙ ꓖꓶ ꓡꓯ꓿ ꓮ ꓕꓱ ꓡꓱ ꓐꓰ ꓪꓽ ꓘꓴˍ ꓬꓲ ꓥꓪ ꓠꓬ ꓕꓱ ꓡꓱ ꓐꓰ ꓪꓽ ꓘꓴˍ ꓥꓳ꓿ ꓠꓲ ꓬꓯꓼ ꓟ ꓬꓯꓼ ꓦꓶ ꓬꓲ ꓕꓱ ꓡꓱ ꓐꓰ ꓪꓽ ꓘꓴˍ꓾ ꓬꓲ ꓕꓱ ꓡꓱ ꓐꓰ ꓪꓽ ꓘꓴ ꓦꓲ ꓠꓬꓲ ꓜꓽ ꓓꓴ ꓟꓽ ꓜꓽ ꓜꓽ ꓕꓱ ꓡꓱ ꓐꓰ ꓝꓲꓸ ꓬꓲ ꓮ ꓬ ꓦ ꓐ ꓡꓲ ꓟ ꓞꓲ ꓪꓽ ꓝꓲ ꓟꓲꓽ ꓙꓬ ꓗꓪ ꓚꓬ ꓦꓲ ꓠꓬꓲ ꓪꓽ ꓝꓲ ꓔꓯ ꓥ ꓮ ꓙꓬ ꓧꓳꓸ ꓶ ꓢꓴ ꓙꓲ ꓒꓶꓽ ꓧꓳꓸ ꓶ ꓢꓴ ꓪꓽ ꓝꓲ ꓖꓶ ꓛꓬ ꓪ ꓟꓬꓱꓽ ꓪ ꓬꓰˍ ꓟ ꓠꓽ ꓔꓽ ꓔꓽ ꓠꓬ ꓫꓵꓽ ꓡ ꓞꓳ ꓟꓽ ꓥ ꓡ ꓥꓳ꓿ ꓠꓲꓹ ꓟꓲ ꓠꓲ ꓬꓯꓼ ꓟ ꓬꓯꓼ ꓠꓬ ꓪꓽ ꓝꓲ ꓔꓯ ꓮ ꓡꓲ ꓬꓰ ꓢꓴ ꓐꓯ ꓮ ꓙꓬ ꓧꓳꓸ ꓶ ꓢꓴ ꓙꓲ ꓒꓶꓽ ꓧꓳꓸ ꓶ ꓢꓴ ꓥꓯꓸ ꓚꓬ ꓛꓬ ꓚꓬ ꓦꓲ ꓠꓬꓲ ꓥ꓿ ꓬꓲ ꓠꓬ ꓑꓬꓽ ꓫꓴ ꓮ ꓫꓵ ꓬꓲ ꓟꓽ ꓛꓵ ꓥ ꓟꓲ ꓓꓳꓽ ꓙꓳ ꓥꓳ꓿ ꓫꓱ ꓚꓱꓹ ꓟꓽ ꓛꓵ ꓖ ꓦꓶ ꓬꓲ ꓠꓲꓹ ꓟ ꓠꓴ ꓟ ꓡꓰ ꓗꓹ ꓙꓱ-ꓣꓴ-ꓢ-ꓡꓱ ꓗꓪ ꓬꓲ ꓓꓳꓽ ꓐ ꓙꓽ ꓡꓯ ꓬꓲ-ꓢꓷ-ꓡꓰ ꓡ ꓞꓳ ꓡꓰ ꓙꓽ ꓡꓰ ꓚꓬꓹ ꓟ ꓐ ꓙꓽ ꓡꓯ ꓐꓯ ꓬꓰ ꓡꓰ ꓗꓹ ꓠꓲꓹ ꓟ ꓢ ꓫꓱ ꓤ ꓡꓯꓼ ꓫꓵ ꓬꓲꓻ ꓙ ꓠꓬꓲ ꓫꓵˍ ꓠꓲꓹ ꓟꓲ ꓮ ꓪꓴꓽ ꓕꓱ ꓡꓱ ꓫꓵ ꓠꓲꓹ ꓟ ꓕꓱ ꓡꓱ ꓐꓰ ꓙꓳ ꓪ ꓥ꓿ ꓬꓲ ꓕꓱ ꓡꓱ ꓐꓰ ꓪꓽ ꓘꓴ ꓗꓷ ꓗꓸ ꓠꓬ ꓥꓳ ꓐꓯ ꓠꓬ ꓦ ꓐ ꓡꓲ ꓟ ꓕꓯ ꓠꓬ ꓪꓽ ꓝꓲ ꓔꓯ ꓓꓰꓽ ꓗꓷ ꓥꓳ ꓐꓯ ꓕꓯ ꓠꓬ ꓬꓲ ꓒꓬꓱꓽ ꓢꓸ ꓢꓸ ꓟ ꓔꓯ ꓟꓳꓻ ꓡꓰ ꓕꓯ ꓪꓽ ꓝꓲ ꓡꓰ ꓠ ꓠꓬꓲ ꓠꓬ ꓥꓪ ꓒꓵꓽ ꓒ ꓒꓵꓽ ꓟ ꓪꓴ ꓔꓱꓹ ꓖꓴ ꓒꓵꓽ ꓒ ꓒꓵꓽ ꓟ ꓪꓴ ꓚꓬꓹ ꓖꓴ ꓗꓪ ꓕꓱ ꓡꓱ ꓗꓷ ꓡꓰ ꓟ ꓑꓶꓸ ꓓꓴ ꓥꓪ ꓠꓲꓹ ꓟ ꓟꓽ ꓢ꓿ ꓕꓱ ꓡꓱ ꓐꓯ ꓟ ꓑꓶꓸ ꓓꓴ ꓠꓴ ꓡꓰ ꓬꓰ ꓫꓵˍ ꓐꓯ ꓦꓲ ꓠꓬꓲ ꓪꓽ ꓝꓲ ꓡꓯ ꓕꓱ ꓡꓱ ꓐꓰ ꓓꓰꓽ ꓗꓷ ꓕꓯ ꓠꓬ ꓥꓪ ꓬꓲꓼ ꓙꓰ ꓦꓲ ꓠꓬꓲ ꓖꓳ ꓔꓳ ꓪ ꓪꓴꓽ ꓡ ꓟꓳ ꓡ ꓚꓰ ꓠꓬꓲ ꓫꓵˍ ꓧꓹ ꓧꓹ ꓗꓷ ꓡꓰ ꓚꓰ ꓠꓬꓲ ꓫꓵˍ ꓐꓯ ꓦꓲ ꓠꓬꓲ ꓕꓱ ꓡꓱ ꓐꓰ ꓓꓰꓽ ꓗꓷ ꓕꓯ ꓪꓽ ꓝꓲ ꓬꓲ ꓔꓯ ꓖꓶ ꓦꓲ ꓠꓬꓲ ꓟꓯꓼ ꓦꓶ ꓕꓲ ꓜꓴ ꓬꓲ ꓔꓯ ꓖꓼ ꓬꓲ ꓚꓰ꓿ ꓟꓯꓼ ꓦꓶ ꓕꓲ ꓜꓴ ꓗꓸ ꓠꓬ ꓖꓼ ꓬꓲ ꓚꓰˍ ꓐꓰ ꓬꓰ ꓬꓲ ꓙꓱ-ꓣꓴ-ꓢ-ꓡꓱ ꓗꓪ ꓙꓰ ꓦꓲ ꓠꓬꓲ ꓬꓲ-ꓢꓷ-ꓡꓰ ꓡ ꓞꓳ ꓐꓱ ꓶ ꓟꓬꓱꓽ ꓬꓰˍ ꓟ ꓡꓳ ꓒꓱ ꓚꓬꓹ ꓪꓽ ꓘꓴ ꓦꓲ ꓫꓬꓹ ꓟ ꓫꓵꓽ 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 ꓬꓰˍ ꓟ ꓗꓪ ꓠ ꓐꓯ ꓠꓬ ꓢ ꓢ ꓡꓰ ꓥ ꓟꓽ ꓢ ꓥ꓿ ꓮꓽ ꓘꓶꓸ ꓬꓲꓻ ꓢ ꓡꓳ꓿ ꓮꓽ ꓫꓵ ꓐꓯ ꓟ ꓫꓱꓸ ꓪꓽ ꓡꓯꓽ ꓘꓴ ꓐꓯ ꓕꓲ ꓡꓯ ꓠꓽ ꓔ ꓟ ꓟꓽ ꓥ ꓦꓰ꓿ ꓠꓲꓹ ꓬꓰ ꓟ ꓬꓰ ꓠꓬ ꓡꓰ ꓬꓰ ꓬꓲ ꓚꓱꓹ ꓧꓪ ꓥꓳ ꓬꓰ ꓫꓵ ꓪꓽ ꓘꓴ ꓢꓲ ꓠꓬꓲ ꓫꓬꓼ ꓕꓱ ꓫꓵ ꓬꓰ ꓫꓵ ꓥ꓿ ꓠꓲꓹ ꓟꓲ ꓥꓪ ꓦꓶ ꓕꓱ ꓡꓱ ꓥꓳ ꓥ꓾ ꓥꓪ ꓠꓬ ꓕꓱ ꓡꓱ ꓐꓰ ꓪꓽ ꓘꓴ ꓚꓬꓹ ꓥꓳ꓿ ꓕꓱ ꓗꓪ ꓟ ꓡꓲ ꓢꓴ ꓫꓵꓽ ꓤ ꓧꓪ ꓤ ꓐꓴ ꓡꓲ ꓢꓴ ꓪꓴ-ꓢ ꓟꓸ ꓟꓲ ꓢꓳ ꓖꓴ ꓡꓲ ꓢꓴ ꓪꓴ-ꓢ ꓟꓸ ꓟꓲ ꓢꓷꓸ ꓡ ꓠꓹ ꓟ ꓕꓱ ꓡꓱ ꓪꓴ-ꓢ ꓕꓱ ꓡꓱ ꓕꓲ ꓟ ꓙꓽ ꓖꓶ ꓔ ꓟ ꓑꓶꓸ ꓓꓴ ꓕꓱ ꓟ ꓐꓱ ꓪꓽ ꓘꓴ ꓦꓲ ꓠꓬꓲ ꓡꓯꓼ ꓫꓵ ꓡꓲ ꓢꓴ ꓐꓱ ꓶ ꓪꓴꓽ ꓡ ꓟꓳꓸ ꓡ ꓚꓰ ꓐꓯ ꓦꓲ ꓠꓬꓲ ꓕꓱ ꓡꓱ ꓐꓰ ꓪꓽ ꓘꓴ ꓮ ꓕꓲ ꓐꓰ ꓦꓲ ꓠꓬꓲ ꓕꓱ ꓗꓪ ꓡ ꓦꓲ ꓠꓬꓲ ꓟꓸ ꓙ ꓚꓬꓹ ꓟ ꓮ ꓕꓱ ꓡꓱ ꓐꓰ ꓥꓳ ꓥ꓿ ꓕꓳ ꓟ ꓫꓱ ꓫꓱ ꓡꓰ ꓠꓲꓹ ꓬꓰ ꓟ ꓬꓰ ꓥ ꓟꓲ ꓜꓽ ꓓꓴ ꓝꓲꓸ ꓢꓲ ꓠꓬꓲ ꓪꓽ ꓘꓴˍ ꓡꓳ꓿ ꓪꓽ ꓘꓴ ꓗꓸ ꓠꓬꓹ ꓬꓲ ꓪꓽ ꓝꓲ ꓔꓯ ꓐꓯ ꓖꓶ꓾ ꓪꓽ ꓝꓲ ꓔꓯ ꓐꓯ ꓖꓶ ꓗꓷ ꓗꓸ ꓠꓬꓹ ꓠꓬ ꓪꓽ ꓝꓲ ꓡꓰ ꓬꓲ ꓔꓯ ꓖꓶ ꓙꓰ ꓡꓺꓳ꓿ ꓖꓶ ꓙꓰ ꓡ ꓠꓬ ꓡꓰ ꓐꓯ ꓖꓳ ꓗꓪ ꓙꓰ ꓠꓬ ꓐ-ꓐꓲ-ꓡꓴ ꓟꓵꓽ ꓗꓪ ꓔꓳ ꓙꓱ-ꓣꓴ-ꓢ-ꓡꓱ ꓗꓪ ꓙꓰ ꓟ ꓠꓬ ꓮ ꓐ ꓟꓬ ꓟ ꓞꓲ ꓙꓰ ꓪ ꓙ ꓖꓴ ꓫꓱꓽ ꓟ ꓠꓹ ꓐꓯ ꓟꓶ ꓤ ꓕꓱ ꓡꓱ ꓐꓰ ꓙꓰ ꓪ꓿ ꓮ ꓕꓯ ꓙꓰ ꓟ ꓘꓴ ꓠꓯꓸ ꓗꓪ ꓦꓶ ꓬꓲ ꓓꓽ ꓬꓲ ꓟꓲ ꓦꓶ ꓮꓽ ꓟꓬꓸ ꓕꓱ ꓡꓱ ꓐꓰ ꓙꓳ꓿ ꓮ ꓕꓯ ꓬꓲ ꓓꓽ ꓬꓲ ꓟꓲ ꓖꓳ ꓟ ꓡꓯꓸ ꓗꓳꓸ ꓪ ꓠꓹ ꓟ ꓮ ꓡꓲ ꓬꓰ ꓬꓲ ꓡꓲ ꓬꓲ ꓗ ꓫꓵ ꓙꓳ ꓙꓳ ꓡꓰ ꓕꓱ ꓡꓱ ꓐꓰ ꓬꓰ ꓕꓳ ꓶ ꓒꓬꓽ ꓕꓳ ꓶ ꓧꓪ ꓧꓪ ꓟ ꓪ ꓔꓲ ꓡꓯ ꓢꓰ ꓥ꓿ ꓮ ꓡꓲ ꓠꓲꓹ ꓟꓲ ꓣꓳ ꓦꓬꓼ ꓠꓬꓲ ꓗꓪ ꓮ ꓪꓳ FBI ꓗꓪ ꓪꓴ-ꓢ ꓟꓸ ꓟꓲ ꓢꓳ ꓖꓳ ꓕꓱ ꓟ ꓗꓪ ꓦꓶ ꓗꓳ ꓟꓬꓲ ꓗꓳ ꓟꓲ ꓙꓲˍ ꓟ ꓡꓯ ꓬꓲ ꓡꓲ ꓗ ꓫꓵ ꓙꓳ ꓙꓳ ꓟ ꓔꓯ ꓪꓴ ꓞꓳ ꓙ ꓟꓽ ꓞꓳ ꓙ ꓞꓳ ꓙ ꓥꓳ ꓦꓰ꓿ ꓟꓳꓻ ꓡꓱ ꓠꓲꓹ ꓕꓲ ꓓꓵꓽ ꓔ ꓦꓲ ꓠꓬꓲ ꓥ ꓕꓲ ꓔꓯ ꓟꓳꓸ ꓠꓬ ꓪꓴ ꓮꓽ ꓟ ꓦꓶ ꓢꓲ ꓥꓳ ꓥ ꓘꓶꓻ ꓡꓶꓽ ꓓꓴ ꓟꓽ ꓙꓳ꓿ ꓮ ꓕꓱ ꓟ ꓑꓶꓸ ꓓꓴ ꓬꓲ ꓕꓱ ꓡꓱ ꓐꓰ ꓪꓽ ꓝꓲ ꓡꓯ ꓢꓲ ꓓꓰꓽ ꓗꓷ ꓦꓲ ꓠꓬꓲ ꓕꓱ ꓡꓱ ꓐꓰ ꓟꓯꓼ ꓕꓲ ꓜꓴ ꓔꓯ ꓧꓳꓽ ꓔ ꓦꓲ ꓠꓬꓲ ꓙꓱ-ꓣꓴ-ꓢ-ꓡꓱ ꓗꓪ ꓕꓱ ꓡꓱ ꓐꓰ ꓙꓰˍ ꓡꓳ꓿ ꓬꓲ ꓖꓴ ꓗꓪ ꓙꓰ ꓦꓲ ꓠꓬꓲ ꓡꓳ ꓒꓱ ꓚꓬꓹ ꓮꓳ ꓡꓲ ꓢꓴ ꓕ ꓟꓽ ꓡ ꓥꓳ ꓐꓯ ꓠꓬ ꓐꓱ ꓚꓱ ꓕꓲ ꓜꓲꓼ ꓡꓰ ꓐꓯ ꓗꓴꓸ ꓠꓯ ꓥꓳ꓿ ꓐꓱ ꓚꓱ ꓐꓯ ꓙꓳ ꓚꓲ ꓟꓽ ꓬꓰ ꓗꓪ ꓘꓳ ꓟꓶ ꓪ ꓗꓸ ꓒꓯꓹ ꓟꓶ ꓥ꓿ ꓬꓲ ꓕꓳ ꓟ ꓫꓱ ꓫꓱ ꓖꓳ ꓕꓯ ꓟ ꓦꓬꓼ ꓠꓬꓲ ꓗꓪ ꓬꓰ ꓦꓶ ꓗꓸ ꓒꓯꓹ ꓟꓶ ꓕꓱ ꓡꓱ ꓐꓰ ꓙꓳ꓿ ꓬꓲ ꓖꓳ ꓟ ꓐꓬ ꓗꓷ ꓟ ꓫꓬꓹ ꓒꓴꓽ ꓬꓰ ꓦꓲ ꓖꓳ ꓕꓲ ꓔꓳ ꓪ ꓙꓰ ꓦꓲ ꓠꓬꓲ ꓖꓳ ꓟ ꓫꓬꓹ ꓒꓴꓽ ꓚ ꓕꓲ ꓖꓪ ꓕꓯ ꓕꓱ ꓡꓯ ꓙꓰ ꓦꓲ ꓠꓬꓲ ꓪꓴ-ꓢ ꓒ ꓓꓶꓽ ꓦꓲ ꓠꓬꓲ ꓬꓲ ꓛꓬ ꓫꓱ ꓫꓱ ꓕꓱ ꓡꓯ ꓪꓴꓸ ꓬꓰ ꓟ ꓟꓽ ꓥ ꓬꓲ꓿ ꓖꓳ ꓔꓳ ꓙꓰ ꓟ ꓡ ꓞꓳ ꓦꓶ ꓫꓵꓽ ꓠꓬꓲ ꓓꓴ ꓤ ꓠꓬꓲ ꓓꓴ ꓮꓽ ꓟꓬꓹ ꓫꓵꓽ ꓕꓱ ꓡꓱ ꓐꓰ ꓔꓳꓹ ꓜꓳꓽ ꓡꓳ꓿ ꓢ-ꓐ-ꓡ ꓕꓳ ꓐꓲ ꓮ ꓐꓯ ꓟ ꓦꓶ ꓡ ꓦꓲ ꓠꓬꓲ ꓬꓰ ꓔꓯ ꓕꓱ ꓡꓱ ꓐꓯ ꓬꓲ ꓤꓲ ꓡ ꓬꓲ ꓠꓲ ꓟ ꓬꓰ ꓐꓯ ꓦ ꓟ ꓠꓻ ꓒꓴꓽ ꓢꓲ ꓙꓳ ꓥ ꓐꓯ ꓦꓲ ꓠꓻ ꓕꓲ ꓕꓲ ꓦ ꓟ ꓠꓻ ꓚꓬꓹ ꓫꓬꓹ ꓟ ꓬꓰ ꓠꓽ ꓗꓳꓸ ꓕꓲ ꓟ ꓔꓷꓹ ꓗꓳꓸ ꓬꓰ ꓦꓶ ꓥ ꓗꓷ ꓡꓰ ꓥꓳ ꓠꓯ ꓬꓰ ꓟ ꓬꓰ ꓠꓬ ꓡꓰ ꓬꓰ ꓬꓲ ꓕꓶꓻ ꓡꓯ ꓔꓳꓹ ꓟꓽ ꓔꓳꓹ ꓟꓽ ꓔꓳꓹ ꓜꓲꓽ ꓜꓲꓽ ꓘꓴ ꓥ꓿ ꓬꓲ ꓕꓲ ꓕꓲ ꓟ ꓟ ꓕꓱ ꓡꓱ ꓐꓰ ꓜꓲꓽ ꓘꓴ ꓠꓲꓹ ꓕꓱ ꓡꓱ ꓐꓰ ꓮꓽ ꓗꓶꓸ ꓙꓳ꓿ ꓮ ꓕꓱ ꓡꓱ ꓥꓳ ꓐꓯ ꓠꓬ ꓬꓲ ꓡꓲ ꓬꓲ ꓗ ꓫꓵ ꓙꓳ ꓙꓳ ꓡꓰ ꓕꓱ ꓡꓱ ꓐꓰ ꓞꓳ ꓢꓲ ꓠꓬꓲ ꓕꓱ ꓡꓱ ꓐꓰ ꓙꓬ ꓥ꓿ ꓮ ꓣꓳ ꓣꓳ ꓟ ꓕꓳ 13 ꓕꓱ 1 ꓝꓲꓸ ꓪ ꓧꓶ ꓟꓲ ꓠꓯ ꓡꓲ ꓟꓲ ꓠꓯ ꓚꓱꓹ ꓗꓪ ꓙꓵꓽ ꓪ ꓙꓳ ꓢꓴ ꓔꓯ ꓧꓶ ꓒꓵꓽ ꓞꓳ ꓪ ꓥ ꓐꓯ ꓟ ꓔꓯ ꓟꓳꓸ ꓥ꓿ ꓠꓲꓹ ꓬꓰ ꓟ ꓬꓰ ꓠꓬ ꓖꓳ ꓔꓯ ꓟꓳꓸ ꓬꓲ ꓢꓲ ꓠꓲꓹ ꓙꓳ ꓟ ꓑꓶꓸ ꓓꓴ ꓕꓱ ꓡꓱ ꓐꓰ ꓬꓰ ꓦꓲ ꓠꓬꓲ ꓕꓱ ꓡꓱ ꓐꓰ ꓪ ꓝꓲ ꓔꓯ ꓕꓳ ꓕꓲ ꓒꓬꓽ ꓫꓬ ꓦꓲ ꓠꓬꓲ ꓕꓱ ꓡꓱ ꓐꓰ ꓟꓬꓱꓽ ꓬꓰ ꓡꓳ꓿ ꓠꓲꓹ ꓬꓰ ꓟ ꓬꓰ ꓬꓲ ꓖꓳ ꓕꓲ ꓔꓳꓸ ꓪ ꓫꓬꓹ ꓚꓬꓹ ꓕꓯ ꓠꓲꓹ ꓢ ꓟꓬ ꓢ ꓟ ꓔꓯ ꓜꓲꓽ ꓡꓳ꓿ ꓪꓽ ꓫꓱ ꓐꓰ ꓪꓽ ꓫꓱ ꓡ ꓟ ꓐꓰ ꓤꓲ ꓡ ꓟ ꓔꓯ ꓦꓶ ꓜꓲꓽ ꓡꓳ꓿ ꓬꓲ ꓔꓯ ꓠꓲꓹ ꓟ ꓦꓶ ꓡ ꓢꓴ ꓔꓯ ꓦꓶ ꓜꓲꓽ ꓡꓳ꓿ ꓬꓲ ꓔꓯ ꓟꓳꓻ ꓟꓽ ꓟꓵ ꓟ ꓔꓯ ꓟꓲ ꓬꓲ ꓠꓬ ꓬꓲ ꓦꓶ ꓕꓱ ꓡꓱ ꓐꓰ ꓜꓲꓽ ꓘꓴ ꓠꓲꓹ ꓕꓲ ꓙꓳ ꓡꓳ ꓥ꓿ ꓠꓲꓹ ꓟꓲ ꓜꓲꓽ ꓘꓴ ꓠꓲꓹ ꓕꓱ ꓟ ꓟꓽ ꓙꓳ ꓥꓳ ꓐꓯ ꓠꓬ ꓪꓴꓽ ꓗꓴ ꓜꓲꓽ ꓞꓳ ꓟꓸ ꓒ ꓬꓲ ꓚꓬ ꓦꓶ ꓠꓬ ꓬꓲ ꓐꓯ ꓠꓯ ꓥ꓿ ꓗꓷ ꓬꓲ ꓢ ꓬꓲ ꓥꓪ ꓗꓷ ꓧꓹ ꓟ ꓗꓷ ꓬꓲ ꓚꓬ ꓥꓪ ꓗꓷ ꓚ ꓟ ꓚꓬ ꓟ ꓠ ꓠꓹ ꓬꓲ ꓟꓽ ꓬꓳ ꓐꓯ ꓠꓬꓲ ꓮꓽ ꓟꓬꓹ ꓕꓲ ꓐꓴ ꓟ ꓕꓪ ꓡ ꓬꓰ-ꓢꓴ ꓮꓽ ꓘꓶꓸ ꓙꓳ꓿ ꓕꓱ ꓡꓱ ꓐꓰ ꓗꓷ ꓡꓰ ꓮ ꓣꓳ ꓟꓸ ꓒ ꓔ ꓳ ꓥꓳ ꓐꓯ ꓕꓲ ꓔꓯ ꓟꓳꓸ ꓬꓰ ꓫꓬꓼ ꓗꓷ ꓖꓶ ꓗꓪ ꓥꓪ ꓔꓯ ꓦꓶ ꓫꓬꓼ ꓗꓷ ꓖꓶ ꓡ ꓬꓲ ꓥ꓿ ꓮꓽ ꓠꓬꓲ ꓕꓯ ꓟꓸ ꓟꓲ ꓒ ꓢꓳ ꓒ ꓢꓳ ꓕꓯ ꓕꓱ ꓡꓱ ꓗꓷ ꓡꓰ ꓠꓱ ꓡꓱ ꓗꓷ ꓡꓰ ꓥꓳ ꓐꓯ ꓬꓲ ꓚꓬ ꓗꓪ ꓙꓰ ꓥꓳ ꓐꓯ ꓠꓬ ꓫꓬꓼ ꓖꓶ ꓡꓳ꓿ ꓮ ꓕꓲ ꓫꓬꓼ ꓙꓳ ꓡ꓿ ꓕꓲ ꓪꓽ ꓤ ꓠꓱ ꓟꓰ ꓗꓳ ꓡꓰ ꓥꓳ ꓐꓯ ꓞꓲ ꓠ ꓗꓹ ꓬꓲ ꓠ ꓑ ꓓꓴ ꓡꓰ ꓠꓬ ꓮ ꓪꓳ ꓙꓰ ꓦꓲ ꓠꓬꓲ ꓠꓯ ꓞꓲ ꓟꓰ ꓮ ꓟ ꓚꓰ ꓙꓰ ꓦꓲ ꓠꓬꓲ ꓫꓱꓽ ꓧꓪ ꓕꓲ ꓟ ꓟ ꓙ ꓖꓴ ꓧꓹ ꓧꓹ ꓟꓽ ꓫꓱꓽ ꓐꓯ ꓓꓶꓽ ꓡꓳ ꓟ ꓚꓬ ꓡꓳ ꓟ ꓔꓲ ꓧꓹ ꓟꓸ ꓒ ꓔ ꓪꓳ ꓥꓳ ꓐꓯ ꓠꓬ ꓮ ꓪꓳ ꓡꓯ ꓥ ꓧꓹ ꓧꓹ ꓕꓱ ꓡꓱ ꓫꓬꓻ ꓦꓲ ꓠꓬꓲ ꓠꓯ ꓞꓲ ꓟꓰ ꓡ ꓟ ꓕꓱ ꓡꓱ ꓫꓵꓽ ꓪꓽ ꓘꓶꓽ ꓕꓱ ꓡꓱ ꓐꓰ ꓙꓳ ꓥ꓿ ꓖꓼ ꓬꓲ ꓚꓬ ꓗꓶꓸ ꓒ ꓢꓳ ꓦꓳ ꓡꓰ ꓐꓰ ꓥꓳ ꓐꓯ ꓠꓬ ꓬꓲ ꓧꓪꓽ ꓗꓽ ꓠꓬ ꓪ ꓟ ꓕꓱ ꓡꓱ ꓐꓰ ꓙꓳ ꓬꓲ ꓟꓸ ꓒ ꓣꓳ ꓠꓽ ꓚꓰ ꓠꓬ ꓬꓲ ꓠꓬ ꓗꓶꓸ ꓢꓳ ꓦꓳ ꓡꓰ ꓐꓰ ꓮ ꓗꓶꓸ ꓧꓪꓽ ꓗꓽ ꓠꓬ ꓪ ꓥ꓿ ꓟꓸ ꓒ ꓣꓳ ꓠꓽ ꓗꓶꓸ ꓚ ꓟꓸ ꓡ ꓥ ꓡꓯ꓿ ꓕꓱ ꓟ ꓑꓶꓸ ꓓꓴ ꓪꓴ-ꓢ ꓟꓬꓱꓽ ꓬꓰ ꓟ ꓘꓴꓽ ꓠꓯꓸꓼ ꓗꓪ ꓦꓶ ꓜꓲꓽ ꓪ ꓠꓲꓸ ꓟꓲ ꓥꓪ ꓕꓱ ꓡ ꓚꓬ ꓚꓬ ꓑꓬꓹ ꓐꓯ ꓙ ꓮ ꓡꓳ ꓗꓷ ꓡꓶ ꓟ ꓤ ꓥ ꓥ꓿ ꓢꓴ ꓠ ꓠꓬꓲ ꓡ ꓕꓲ ꓗ ꓔꓳ ꓟꓸ ꓒ ꓮ ꓠ ꓔꓬ ꓗꓪ ꓟꓸ ꓟꓲ ꓢꓳ ꓦꓲ ꓗꓪ ꓟꓸ ꓟꓲ ꓢꓳ ꓢ ꓟꓬ ꓪ ꓙꓳ ꓐꓯ ꓠ ꓠꓬꓲ ꓡ ꓮ ꓡꓲ ꓗꓳ ꓖꓶ ꓟ ꓠ ꓟꓸ ꓒ ꓕꓳ ꓢ ꓐꓯ ꓡ ꓙꓰ ꓡ ꓬꓲ ꓧꓶꓸ ꓕꓯ ꓡꓰ ꓐꓯ ꓢꓴ ꓥꓪ ꓠꓴ ꓟꓸ ꓟꓲ ꓢꓳ ꓗꓪ ꓟꓶ ꓠꓬ ꓟꓬ ꓪ ꓙꓳ ꓟ ꓕꓽ ꓠ ꓠꓬꓲ ꓥ꓿ ꓕꓱ ꓡꓱ ꓡꓰ ꓐꓯ ꓖꓶ ꓪꓴ-ꓢ ꓟꓬꓱꓽ ꓬꓲ ꓚꓬ ꓕꓯ ꓥ ꓘꓶꓻ ꓡꓶꓽ ꓓꓴ ꓤꓲ ꓓꓴ ꓬꓲ ꓫꓵꓽ ꓬꓲ ꓙꓰ ꓮꓽ ꓟꓬꓹ ꓫꓵꓽ ꓮꓽ ꓟꓬꓹ ꓜꓲꓼ ꓕꓱ ꓡꓱ ꓐꓰ ꓔꓳ ꓙꓳ꓿ ꓖꓶ ꓠꓲꓹ ꓬꓯꓼ ꓟ ꓬꓯꓼ ꓥꓳ ꓐꓯ ꓠꓬ ꓬꓲ ꓔꓯ ꓔꓳ ꓙꓳ ꓟ ꓫꓱ ꓫꓱ ꓡꓰ ꓠꓲꓹ ꓟꓲ ꓣꓳ ꓦꓬꓼ ꓠꓬꓲ ꓗꓪ ꓪꓴ-ꓢ ꓟꓬꓱꓽ ꓐꓱ ꓘꓶꓽ ꓗꓪ ꓥ ꓦ ꓕꓲ ꓒꓳꓹ ꓗꓪ ꓫꓬꓼ ꓕꓱ ꓥꓳ ꓐꓯ ꓕꓯ ꓠꓬ ꓕꓱ ꓡꓱ ꓫꓵꓽ ꓔꓳ ꓙꓳ ꓡ ꓬꓲ ꓕꓱ ꓟ ꓔꓯ ꓜꓲꓽ ꓪ ꓥ꓿ ꓢ ꓥꓳ ꓐꓯ ꓠꓬ ꓦ ꓫꓬꓼ ꓡꓴꓽ ꓪ ꓡꓳ꓿ ꓪꓴ-ꓢ ꓟꓸ ꓟꓲ ꓠ ꓠꓹ ꓪ ꓡꓳ꓿ ꓠꓲꓸ ꓟꓬ ꓪꓴꓽ ꓕꓱ ꓗꓪ ꓠꓬ ꓮ ꓪꓴꓽ ꓬꓲ ꓚꓬꓹ ꓟ ꓡꓰ ꓫꓵꓽ ꓜꓲꓽ ꓓꓴ ꓐꓯ꓾ ꓮꓽ ꓝꓲꓸ ꓞꓲꓽ ꓠꓬ ꓫꓬꓼ ꓡꓴꓽ ꓜꓲꓽ ꓓꓴ ꓐꓯ ꓐꓯ ꓓꓻ ꓥꓳ ꓥ꓿ ꓟꓸ ꓒ ꓔꓳ ꓢ ꓕ ꓐꓳ ꓓꓳ ꓥ꓿ ꓫꓬꓼ ꓡꓴꓽ ꓜꓲꓽ ꓓꓴ ꓦ ꓕꓲ ꓒꓳꓹ ꓗꓪ ꓫꓬꓼ ꓡꓴꓽ ꓪ ꓬꓲ ꓥ꓿ ꓦ ꓫꓬꓼ ꓡꓴꓽ ꓪ ꓡꓳ꓿ ꓟꓽ ꓥ ꓥꓳ ꓐꓯ ꓠꓬ ꓪꓴ-ꓢ ꓡꓰ ꓪꓴ-ꓢ ꓚꓱꓹ ꓗꓪ ꓞꓳ ꓟꓽ ꓗꓴꓸ꓾ ꓪꓴ-ꓢ ꓟꓬꓱꓽ ꓐꓱ ꓘꓶꓽ ꓗꓪ ꓪꓴꓽ ꓡ ꓟꓳ ꓡ ꓟꓽ ꓓ ꓥ꓿ ꓠꓲꓹ ꓟꓲ ꓕꓱ ꓗꓪ ꓕꓱ ꓡꓱ ꓐꓰ ꓮꓽ ꓙꓵ ꓢꓴ ꓔꓯ ꓕꓱ ꓡꓱ ꓐꓰ ꓘꓴ ꓜꓲꓽ ꓦꓲ ꓠꓬꓲ ꓢꓴ ꓜꓲꓽ ꓓꓴ ꓕꓲ ꓬꓰ ꓟ ꓥꓳ ꓐꓯ ꓠꓬ ꓣꓳ ꓦ ꓫꓬꓼ ꓙꓳ ꓢꓴ ꓞꓳ ꓪꓴꓽ ꓞꓳ ꓔꓲ ꓢꓴ ꓞꓳ ꓪꓴꓽ ꓞꓳ ꓔꓲ ꓟꓸ ꓟꓲ ꓢꓷꓸ ꓢꓴ ꓟꓸ ꓒ ꓔ ꓪꓴ ꓥ꓿ ꓬꓲ ꓪꓽ ꓔꓯ ꓕꓱ ꓡꓱ ꓐꓰ ꓟꓸ ꓒ ꓮ ꓒꓴ ꓒꓲ ꓡꓰ ꓐꓴ ꓬꓲ ꓪꓽ ꓠꓬ ꓔꓯ ꓪꓴ-ꓢ ꓟꓸ ꓟꓲ ꓕꓱ ꓡꓱ ꓐꓰ ꓐꓵ ꓬꓰ꓿ ꓟꓸ ꓒ ꓮ ꓒꓴ ꓒꓲ ꓡꓰ ꓥꓳ ꓐꓯ ꓔꓯ ꓙꓰ ꓬꓲ ꓦꓳꓸ ꓙꓰ ꓐꓯ ꓗꓪ ꓕꓱ ꓡꓱ ꓗꓴ ꓗꓴ ꓠꓬꓲ ꓔ ꓧꓹ ꓚꓬ ꓥꓪ ꓕꓯ ꓦꓶ ꓥ꓿ ꓕꓱ ꓡꓱ ꓐꓰ ꓪꓴ-ꓢ ꓟꓸ ꓟꓲ ꓮꓽ ꓗꓶꓸ ꓐꓵ ꓙꓬ ꓬꓲ꓿ ꓮ ꓡꓲ ꓥꓳ ꓐꓯ ꓬꓲ ꓪꓽ ꓠꓬ ꓪꓴ-ꓢ ꓟꓸ ꓟꓲ ꓢꓷꓸꓳ꓾ ꓪꓴ-ꓢ ꓬꓲ ꓡꓲ ꓚꓱꓹ ꓢꓷꓸꓳ꓾ ꓪꓴ-ꓢ ꓟꓸ ꓟꓲ ꓮꓽ ꓗꓶꓸ ꓚ ꓗꓳ꓿ ꓬꓲ ꓕꓳ ꓟ ꓫꓱ ꓫꓱ ꓡꓰ ꓠꓲ-ꓬ-ꓟ-ꓬ ꯊꓳ ꓶ 8 ꓕꓱ ꓗꓪ ꓔꓳ 10 ꓕꓱ ꓪ ꓥꓳ ꓐꓯ ꓠꓬ ꓖꓳ ꓕꓯ ꓬꓲ ꓪꓽ ꓪꓽ ꓘꓴ ꓦꓲ ꓫꓬꓹ ꓓꓳ ꓡꓰ ꓗꓷ ꓠꓬ ꓥꓳ ꓐꓯ ꓬꓲ ꓪꓽ ꓚꓬꓹ ꓦꓶ ꓥ ꓡꓳ ꓒꓱ ꓚꓬꓹ ꓫꓬꓹ ꓓꓳ ꓡꓰ ꓥꓳ ꓐꓯ ꓕꓯ ꓠꓬ ꓠꓲ-ꓬ-ꓟ-ꓬ ꓠꓬ ꓮꓽ ꓟ ꓔꓯ ꓘꓴ ꓦꓲ ꓠꓬꓲ ꓙꓱꓽ ꓗ ꓪꓴ-ꓢ ꓟꓸ ꓟꓲ ꓟꓸ ꓚꓬ꓿ ꓱ-ꓢꓲ-ꓡ ꓔꓯ ꓘꓴ ꓔꓯ ꓦꓲ ꓠꓬꓲ ꓙꓱꓽ ꓗ ꓟꓸ ꓟꓲ ꓪꓴ-ꓢ ꓟꓸ ꓟꓲ ꓕꓱ ꓡꓱ ꓐꓰ ꓚ ꓟꓸ ꓚꓬ ꓬꓲ ꓑ ꓫꓬꓼ ꓐꓴ ꓔꓯ ꓖꓳ ꓔꓳ ꓪꓴ-ꓢ ꓬꓲ ꓡꓲ ꓚꓱꓹ ꓪꓴ-ꓢ ꓡꓰ ꓐꓯ ꓔ ꓟ ꓟꓸ ꓟꓲ ꓕꓱ ꓟ ꓔꓯ ꓠ ꓠꓹ ꓠꓬ ꓑ ꓫꓬꓼ ꓕꓲ ꓐꓴ ꓟ ꓥꓳ꓿ ꓪꓴ-ꓢ ꓟꓸ ꓟꓲ ꓠ ꓠꓹ ꓗꓷ ꓥꓳ ꓐꓯ ꓠꓬ ꓖꓳ ꓕꓯ ꓪꓴꓽ ꓒꓵꓽ ꓒ ꓒꓵꓽ ꓟ ꓐꓴ ꓪꓴ-ꓢ ꓐꓯ ꓘꓶ ꓪꓴ-ꓢ ꓟꓸ ꓟꓲ ꓔꓯ ꓟꓽ ꓠ ꓠꓹ ꓟ ꓑꓶꓸ ꓓꓴ ꓮ ꓪꓴꓽ ꓠꓬ ꓕꓱ ꓡꓱ ꓗꓷ ꓡꓰ ꓫꓵꓽ ꓥꓳ ꓠꓯ ꓠꓲꓸ ꓟꓲ ꓖꓳ ꓑꓳꓸ ꓠꓬ ꓪꓴꓽ ꓠꓬ ꓕꓱ ꓡꓱ ꓐꓰ ꓕꓽ ꓬꓰ꓿ ꓮ ꓪꓴꓽ ꓓꓵꓽ ꓙ ꓒꓳꓹ ꓡ ꓦꓲ ꓠꓬꓲ ꓪꓴ-ꓢ ꓔꓯ ꓧꓪ ꓡ꓾ ꓪꓴ-ꓢ ꓔꓯ ꓪꓴꓸ ꓓꓵ ꓕꓱꓼ ꓡ꓾ ꓪꓴ-ꓢ ꓠꓲꓹ ꓒꓴˍ ꓟ ꓬꓰ ꓦꓲ ꓠꓬꓲ ꓪꓴꓽ ꓡ ꓟꓳꓻ ꓡ ꓚꓰ꓾ ꓪꓴ-ꓢ ꓟꓬꓱ ꓓꓳꓽ ꓓꓳ ꓡ ꓚꓰ꓾ ꓮ ꓪꓴꓽ ꓟꓬꓱ ꓓꓳꓽ ꓓꓳ ꓡ ꓚꓰ꓿ ꓕꓱ ꓡꓱ ꓐꓰ ꓓꓵꓽ ꓙ ꓒꓳꓹ ꓡ ꓟ ꓙꓳ ꓬꓲ ꓠꓲꓸ ꓟꓲ ꓮ ꓪꓴꓽ ꓢꓴ ꓜꓲꓼ ꓜꓲ ꓕꓱ ꓡꓱ ꓬꓰˍ ꓟ ꓕꓲ ꓗ ꓕꓲ ꓔꓳꓸ ꓮꓽ ꓫꓵ ꓕꓱ ꓡꓱ ꓐꓯˍ ꓟ ꓫꓱ ꓫꓱ ꓥꓳ ꓠꓯ ꓥ꓿ ꓦ ꓫꓬꓼ ꓟꓽ ꓙꓳ ꓗꓷ ꓡꓰ ꓥꓳ ꓐꓯ ꓕꓯ ꓠꓬ ꓦ ꓫꓬꓼ ꓡꓳꓹ ꓬꓲ ꓬꓲ ꓑ ꓢꓴ ꓗ ꓙꓳ ꓢꓴ ꓟꓸ ꓒ ꓔ ꓳ ꓟꓸ ꓒ ꓢ-ꓟꓴ-ꓬꓲ ꓐꓴ ꓟꓸ ꓒ ꓬꓰ ꓟꓸ ꓒ ꓓꓽ ꓟ ꓪꓴ ꓠꓬ ꓥ ꓦ ꓫꓬꓼ ꓘꓶꓸ ꓙꓳˍ꓿ ꓮ ꓕꓯ ꓪꓴꓽ ꓡꓯ ꓕꓱ ꓡꓱ ꓐꓰ ꓟꓸ ꓖꓶ ꓡ ꓕꓯ ꓮ ꓪꓴꓽ ꓕꓲ ꓧꓪꓹ ꓥ ꓪꓴ-ꓢ ꓟꓬꓱꓽ ꓐꓬꓱꓼ ꓘꓶꓽ ꓗꓪ ꓮꓽ ꓗꓶꓸ ꓫꓬꓼ ꓕꓵꓼ ꓠꓲꓹ ꓡꓱˍ ꓟ ꓕꓱ ꓡꓱ ꓐꓰ ꓙꓳˍ ꓬꓲ꓿ ꓠꓲ-ꓬ-ꓟ-ꓬ ꓬꓲ ꓪꓴꓸ ꓕꓲ ꓧꓪꓹ ꓙꓱ-ꓣꓴ-ꓢ-ꓡꓱ ꓗꓪ ꓙꓰˍ ꓕꓯ ꓠꓬ 445 ꓐ ꓚ ꓘꓳꓼ ꓗꓪ ꓠꓬꓲꓽ ꓧꓪ ꓕꓲ ꓧꓪ ꓟ ꓥꓳ ꓐꓯ ꓠꓬ 432 ꓐ ꓚ ꓘꓳꓼ ꓗꓪ ꓕꓱ ꓡꓱ ꓐꓯ ꓦꓲ ꓠꓬꓲ ꓐꓳ ꓔ ꓥ꓿ ꓮ ꓡꓲ ꓥꓳ ꓐꓯ ꓠꓬ ꓟꓸ ꓟꓲ ꓚ ꓗꓸ ꓠꓬ ꓥꓳ ꓐꓯ ꓠꓬ ꓪꓴ-ꓢ ꓟꓸ ꓟꓲ ꓚ ꓖꓴ ꓐꓯ ꓕꓯ ꓪꓴ-ꓢ ꓟꓬꓱꓽ ꓐꓬꓱꓼ ꓘꓶꓽ ꓗꓪ ꓫꓬꓼ ꓕꓵꓼ ꓠꓹ ꓟ ꓮꓽ ꓟ ꓔꓯ ꓦꓶ ꓟꓬꓱꓽ ꓕꓱ ꓡꓱ ꓐꓰ ꓖꓶˍ꓿ ꓮꓽ ꓫꓵ ꓕꓯ ꓣꓳ ꓟꓸ ꓒ ꓢ-ꓟꓴ-ꓬꓲ ꓚ ꓟꓳ ꓚ ꓗꓳꓹ ꓬꓰ ꓟ ꓕꓲ ꓕꓱ ꓟ ꓦꓶ ꓬꓲ ꓚꓬꓸ ꓥ꓿ ꓠꓲ-ꓬ-ꓟ-ꓬ ꓕꓳ ꓶ 13 ꓕꓱ 10 ꓝꓲꓸ ꓗꓪ ꓔꓳ 14 ꓝꓲꓸ ꓗꓪ ꓥ꓿ ꓪꓴ-ꓢ ꓟꓬꓱꓽ ꓬꓰ ꓓꓳ ꓐꓯ ꓟꓽ ꓙꓽ ꓟꓽ ꓓꓳ ꓚꓬꓹ ꓠꓹ ꓚꓬꓹ ꓟꓽ ꓠ ꓡꓯ꓿ ꓖꓳ ꓕꓲ ꓔꓳ ꓪ ꓠꓲꓹ ꓟ ꓬꓯꓼ ꓦꓶ ꓕꓱ ꓡꓱ ꓐꓯ ꓖꓶ ꓥꓳ ꓠꓯ ꓑ ꓫꓬꓼ ꓐꓴ ꓔꓯ ꓔꓲ ꓒ ꓐꓴ ꓡꓱꓽ ꓬꓰ ꓕꓲ ꓧꓳꓽ ꓟ ꓥꓳ ꓐꓯ ꓠꓬ ꓪꓴ-ꓢ ꓟꓬꓱꓽ ꓬꓰ ꓟꓽ ꓠ ꓪꓰ꓾ ꓪꓴ-ꓢ ꓡ ꓞꓳ ꓑ ꓫꓬꓼ ꓐꓴ ꓪꓴ-ꓢ ꓔꓯ ꓔꓲ ꓖꓶˍ ꓟ ꓟꓽ ꓙꓳ ꓥꓳ ꓐꓯ ꓠꓬ ꓪꓴ-ꓢ ꓟꓬꓱꓽ ꓬꓰ ꓟꓽ ꓠ ꓐꓰ ꓮ ꓡꓲ ꓬꓰ 13 ꓕꓱ ꓥ 10 ꓝꓲꓸ ꓗꓪ ꓔꓴ 14 ꓝꓲꓸ ꓡꓱꓽ ꓬꓰ ꓡ ꓞꓳ ꓐꓰ ꓟꓴꓽ ꓖꓪ ꓖꓪ ꓢꓴ ꓐꓴ ꓟꓶ ꓠꓯꓹ ꓟ ꓣꓷꓠ ꓠꓬ ꓑ ꓫꓬꓼ ꓐꓴ ꓡꓰ ꓬꓲ ꓪꓽ ꓔꓯ ꓟꓽ ꓖꓶ ꓠꓬꓲ ꓮꓽ ꓟ ꓟꓲ ꓦ ꓟꓲ ꓗꓪ ꓬꓲꓼ ꓙꓰ ꓢꓲ ꓚꓲ ꓛꓬ ꓟꓬꓱꓽ ꓬꓰ ꓙ ꓠꓻ ꓕꓱ ꓡꓱ ꓐꓰ ꓗꓷ ꓡꓰꓳ ꓐꓯ꓿ ꓖꓳ ꓕꓲ ꓔꓳ ꓥꓳ ꓐꓯ ꓠꓬ ꓔꓲ ꓒ ꓐꓴ ꓡꓱꓽ ꓬꓰ ꓕꓲ ꓧꓳꓽ ꓟ ꓥ ꓪꓽ ꓘꓴ ꓦꓲ ꓗꓪ ꓪꓴ-ꓢ ꓔꓯ ꓣꓱꓽ ꓙ ꓕꓲ ꓟ ꓥ ꓑ ꓫꓬꓼ ꓑ ꓟ ꓐꓴ ꓪꓴ-ꓢ ꓔꓯ ꓟꓽ ꓔꓲ ꓖꓶ ꓡ ꓐꓰ ꓠꓬ ꓬꓰ ꓦꓶ ꓟ ꓓ ꓟ ꓧꓪ ꓙꓽ ꓬꓰ ꓖꓴ ꓟꓬꓱꓽ ꓡꓳꓸ ꓬꓰ ꓖꓴ ꓐꓰ ꓕꓱ ꓡꓱ ꓐꓰ ꓗꓷ ꓡꓰ ꓪꓴ-ꓢ ꓟꓬꓱꓽ ꓬꓰ ꓟꓽ ꓠꓺꓳ꓿ ꓕꓱ ꓟ ꓑꓶꓸ ꓓꓴ ꓠꓲꓹ ꓟ ꓬꓯꓼ ꓠꓬ ꓝꓮꓲ ꓕꓲ ꓧꓪ ꓬꓲ ꓪꓽ ꓔꓯ ꓘꓴ ꓔꓯ ꓡ ꓦꓲ ꓠꓬꓲ ꓞꓲ ꓐꓱ ꓕꓲ ꓐꓱ ꓪꓴ-ꓢ ꓔꓯ ꓕꓱ ꓡꓱ ꓐꓰ ꓔꓲ ꓖꓶ ꓪꓴ-ꓢ ꓔꓯ ꓡꓲ ꓖꓶ ꓪ ꓥ꓿ ꓔꓲ ꓒ ꓐꓴ ꓡꓯ ꓦꓶ ꓟꓬꓱꓽ ꓐꓬꓱꓼ ꓘꓶꓽ ꓐꓱ ꓖꓶ ꓥ ꓡꓱꓽ ꓬꓰ ꓕꓲ ꓧꓳꓽ ꓟ ꓡꓯ ꓟꓴꓽ ꓖꓪ ꓖꓪ ꓢꓴ ꓪꓽ ꓘꓴ ꓦꓲ ꓗꓪ ꓣꓱꓽ ꓙ ꓢꓴ ꓕꓱ ꓡꓱ ꓐꓰ ꓬꓲ ꓫꓵꓽ ꓕꓲ ꓧꓪ ꓕꓱ ꓡꓱ ꓐꓰ ꓔꓴ ꓡ꓿ ꓕꓱ ꓟ ꓫꓱ ꓫꓱ ꓡꓰ ꓠꓲꓹ ꓟꓲ ꓣꓳ ꓦꓬꓼ ꓠꓬꓲ ꓗꓪ ꓧꓶ ꓮꓽ ꓟꓬꓹ ꓕꓲ ꓐꓱ ꓠꓬ ꓫꓱ ꓕꓯ ꓟꓸ ꓒ ꓟꓸ ꓟꓲ ꓚ ꓗꓴꓷ ꓟ ꓫꓱ ꓫꓱ ꓡꓰ ꓥꓳ꓿ ꓪꓴ-ꓢ ꓔꓯ ꓔꓲ ꓖꓶˍ ꓟ ꓬꓯꓼ ꓘꓶꓽ ꓫꓵꓽ ꓡꓰ ꓦꓬꓼ ꓠꓬꓲ ꓡꓯ ꓣꓳ ꓦꓬꓼ ꓠꓬꓲ ꓬꓯꓼ ꓩꓲ ꓢꓲ ꓔꓯ ꓡꓯ ꓟꓽ ꓥ ꓡꓯ ꓦꓶ ꓐꓯ ꓚꓬ ꓖꓴ꓿ ꓮ ꓠꓯ ꓠꓲꓹ ꓟꓲ ꓟꓸ ꓒ ꓟꓸ ꓟ ꓪꓴ ꓣꓱꓽ ꓢꓴ ꓮꓽ ꓟꓬꓹ ꓕꓲ ꓐꓱ ꓟ ꓟꓸ ꓒ ꓟꓸ ꓟ ꓪꓴ ꓪꓴ-ꓢ ꓟꓬꓱꓽ ꓬꓰ ꓟꓽ ꓠ ꓠꓹ ꓪꓽ ꓟꓳ ꓪꓽ ꓟꓯꓸ ꓙꓽ ꓬꓰ ꓢꓴ ꓕꓱ ꓡꓱ ꓙꓳˍ ꓟ ꓕꓱ ꓟ ꓑꓶꓸ ꓓꓴ ꓥ ꓬꓲ꓿ ꓕꓱ ꓟ ꓑꓶꓸ ꓓꓴ ꓮꓽ ꓟ ꓔꓯ ꓞꓹ ꓟꓸ ꓒ ꓟꓸ ꓟ ꓪꓴ ꓔꓯ ꓞꓹ ꓑ ꓫꓬꓼ ꓑ ꓟ ꓪꓴ ꓔꓯ ꓞꓹ ꓕꓲ ꓟ ꓔꓲ ꓔꓲ ꓞꓹ ꓫꓵꓽ ꓡꓰ ꓥꓳ ꓥꓪ ꓐꓯ ꓠꓬ ꓥ꓿ ꓑ ꓫꓬꓼ ꓑ ꓟ ꓪꓴ ꓦꓶ ꓪꓴ-ꓢ ꓔꓯ ꓔꓲ ꓟꓸ ꓒ ꓟꓸ ꓟ ꓪꓴ ꓦꓶ ꓡꓯꓼ ꓫꓴ ꓜꓲꓽ ꓦꓲ ꓠꓬꓲ ꓟꓸ ꓖꓶ ꓕꓱ ꓡꓱ ꓐꓰ ꓬꓰ ꓥꓪ ꓐꓯ ꓕꓯ ꓪꓴ-ꓢ ꓟꓬꓱꓽ ꓐꓬꓱꓼ ꓘꓶꓽ ꓗꓪ ꓪꓴꓽ ꓡ ꓟꓳ ꓡ ꓓꓻ꓿ ꓪꓴ-ꓢ ꓔꓯ ꓔꓲ ꓖꓶˍ ꓐꓯ ꓕꓯ ꓮꓽ ꓫꓵ ꓕꓯ ꓠꓲꓸ ꓠꓯꓹ ꓟꓸ ꓒ ꓐꓯˍ ꓟ ꓫꓱ ꓫꓱ ꓡꓰ ꓬꓲ ꓡꓳ ꓐꓱ ꓠꓲ ꓖꓳ ꓐꓽ ꓗꓳꓸ ꓬꓰꓳ ꓐꓯ ꓕꓯ ꓟꓴꓽ ꓖꓳ ꓖꓪ ꓟ ꓑꓬꓽ ꓟ ꓫꓱ ꓫꓱ ꓥ꓿ ꓮ ꓔ ꓕꓲ ꓔꓳꓸ ꓗꓷ ꓡꓰꓳ ꓐꓯ ꓮꓸ ꓙꓬ ꓫꓵꓽ ꓐꓯ ꓧꓽ ꓧꓽ ꓓ ꓟ ꓥꓳ ꓫꓵꓽ ꓡꓯ ꓦꓶ ꓙꓲ ꓟꓳ ꓦꓳ꓿ ꓕꓱ ꓟ ꓫꓱ ꓫꓱ ꓪꓴꓽ ꓦꓬꓼ ꓠꓬꓲ ꓗꓪ ꓕꓲ ꓫꓵꓽ ꓙꓳ ꓦꓰ ꓞꓳ ꓡꓱ ꓕꓲ ꓣꓳ ꓟ ꓪꓴ-ꓢ ꓔꓯ ꓦ ꓡꓱ ꓔ ꓥꓳ ꓬꓲ ꓖꓯ ꓬꓲ ꓟꓬꓱꓽ ꓟꓳꓼ ꓬꓰ ꓟ ꓔꓳꓽ ꓥ ꓬꓰ ꓟ ꓐ ꓢ ꓟ ꓞꓲ ꓙꓳ ꓬꓲ ꓮ ꓡ ꓙꓲ ꓢ ꓟ ꓦꓶ ꓥ ꓥꓪ ꓕꓳ ꓕꓲ ꓟ ꓐꓱ ꓟꓶˍ ꓥ꓿ ꓮ ꓡ ꓙꓲ ꓢ ꓟ ꓦꓶ ꓔꓲ ꓠꓬꓲ ꓢ ꓠꓬ ꓕꓳ ꓩꓴ ꓡ ꓐꓯ ꓢ ꓟ ꓗꓷ ꓔꓲ꓿ ꓖꓪ ꓙꓲ ꓢ ꓟ ꓦꓶ ꓔꓲ ꓢ ꓠꓬ ꓕꓳ ꓩꓴ ꓡ ꓐꓯ ꓢ ꓟ ꓗꓷ ꓔꓲ꓿ ꓮ ꓐ ꓠꓬꓲ ꓢ ꓟ ꓝꓲ ꓮ ꓡ ꓙꓲ ꓢ ꓟ ꓦꓶ ꓟꓬꓱꓽ ꓟ ꓟꓽ ꓪ ꓡꓰ꓿ ꓮ ꓕꓲ ꓐꓯ ꓠꓬ ꓪꓴ-ꓢ ꓔꓯ ꓪꓽ ꓘꓴ ꓟꓸ ꓒ ꓚ ꓪ ꓙꓰ ꓦꓲ ꓠꓬꓲ ꓮ ꓟꓸ ꓒꓽꓳ ꓥꓪ ꓪꓽ ꓔꓲ ꓘꓴ ꓙ ꓠꓬ ꓥꓪ ꓟꓬꓱꓽ ꓟꓽ ꓪ ꓬꓰ ꓟ ꓐ ꓠꓬꓲ ꓢ ꓟ ꓙꓳ ꓙꓽ ꓓꓴ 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 ꓟꓽ ꓙꓳ ꓦ ꓓꓽ ꓪ ꓕ ꓥꓪ ꓟꓬꓱꓽ ꓪ ꓡꓰ ꓠꓹ ꓟ ꓟꓸ ꓒ ꓠꓴ ꓪꓽ ꓔꓲ ꓘꓴ ꓙ ꓐꓯ ꓠꓬꓲ ꓘꓴ ꓜꓲ ꓞꓳ ꓙꓰ ꓟꓸ ꓒ ꓚ ꓪ ꓙꓰ ꓪꓽ ꓘꓴ ꓚꓰ ꓪꓽ ꓘꓴ ꓘꓴ ꓠꓹ ꓐꓯ ꓕꓲ ꓕꓳ ꓐꓯ ꓪꓽ ꓘꓴ ꓦꓬ ꓔꓳꓸ ꓓꓳ ꓬꓰ ꓐꓯ ꓖꓪ ꓙ ꓖꓴ ꓘꓹ ꓐꓳ ꓡꓰ ꓢ ꓕꓲ ꓐꓳ ꓡꓰ ꓢ ꓟ ꓥ꓿ ꓮꓽ ꓫꓵ ꓙꓬ ꓥꓳ ꓐꓯ ꓠꓬ ꓫꓵ ꓟꓽ ꓐꓳ ꓔ ꓬꓰ ꓮ ꓔꓲ ꓖꓪ ꓙ ꓪꓽ ꓘꓴ ꓦꓬ ꓔꓳꓸ ꓓꓳ ꓬꓰ ꓡ ꓐꓯ ꓠꓬ ꓡ ꓢ ꓟꓽ ꓒ ꓠ ꓥ ꓐꓯ ꓐꓳ ꓔꓳ ꓬꓰ ꓗꓪ ꓮ ꓔꓲ ꓖꓪ ꓕꓲ ꓑꓳ ꓡꓰ ꓔꓶ ꓓꓵꓽ ꓬꓰ ꓢ ꓟꓽ ꓥꓳ ꓐꓯ ꓠꓬ ꓫꓸ ꓠꓯꓹ ꓟꓬꓱꓽ ꓟꓲ ꓬꓰ ꓡ ꓐꓱ ꓮ ꓐ ꓕꓲ ꓟ ꓥꓪ ꓔꓴ ꓐꓽ ꓖꓶ ꓐꓯ ꓠꓬꓲ ꓮ ꓕꓲ ꓐꓯ ꓬꓲ ꓟꓬꓱꓽ ꓬꓰ ꓐꓯ ꓪꓴ-ꓢ ꓔꓯ ꓗꓶꓸ ꓐꓳ ꓟꓳ ꓗꓶꓸ ꓢ ꓟꓳ ꓐꓯ ꓠꓬꓲ ꓝꓲ ꓐꓱ ꓕꓲ ꓐꓱ ꓟ ꓥ ꓥꓪ ꓦꓬ ꓐꓽ ꓟ ꓟꓸ ꓒ ꓡꓯ ꓙꓰ ꓐ ꓕꓲ ꓟꓸ ꓡꓰ ꓖꓶ ꓦꓲ ꓥꓪ ꓦꓬ ꓥꓪ ꓦꓬ ꓥꓪ ꓦꓬ ꓕꓲ ꓘꓳꓽ ꓬꓰ ꓐꓯ ꓬꓲ ꓟꓬꓱꓽ ꓬꓰ ꓗꓪ ꓐꓯ ꓐꓳ ꓡꓰ ꓢ ꓟ ꓥ ꓒꓴ ꓚꓬ ꓗ ꓬꓲ ꓡꓯ ꓕꓲ ꓟꓶꓽ ꓐꓽ ꓓꓯ ꓡ ꓦꓲ ꓮ ꓕꓲ ꓐꓯ ꓠꓬ ꓕꓲ ꓟꓶꓽ ꓐꓽ ꓪ ꓡꓰꓳ ꓐꓯ ꓕꓲ ꓔꓴ ꓐꓽ ꓣꓴ ꓓꓳ ꓐꓯ ꓮ ꓕꓲ ꓔꓴ ꓐꓽ ꓒꓬꓽ ꓟ ꓟꓬꓸ ꓟꓳꓻ ꓡꓯ ꓧꓳꓸ ꓤ ꓕꓲ ꓮ ꓡꓲ ꓓꓴ ꓠꓲꓹ ꓕꓳ ꓟ ꓐꓯ ꓦꓲ ꓠꓬꓲ ꓥ꓿ ꓮ ꓧꓳꓸ ꓤ ꓡꓯ ꓟꓽ ꓔꓲ ꓔꓲ ꓚꓳ ꓔꓲ ꓶ ꓧꓳꓸ ꓤ ꓕꓲ ꓓꓻ ꓟ ꓡꓰ ꓐꓯ ꓠꓲꓹ ꓟꓬ ꓪꓴꓽ ꓠꓬꓲ ꓟ ꓕꓲ ꓓꓻ ꓕꓲ ꓓꓻ ꓚꓳ ꓪꓴꓽ ꓠꓬꓲ ꓟ ꓘꓴ ꓠꓯꓸ ꓗꓪ ꓮ ꓕꓯ ꓤ ꓖꓴ ꓡꓯ ꓟ ꓦꓶ ꓕꓲ ꓡꓰ ꓓꓻ ꓦꓲ ꓮ ꓡꓲ ꓓꓴ ꓠꓲꓹ ꓟ ꓕꓲ ꓔꓴ ꓐꓽ ꓟ ꓔꓲ ꓶ ꓔꓲ ꓚꓳ ꓔꓲ ꓶ ꓧꓳꓸ ꓤ ꓡꓯ ꓟꓬꓸ ꓙꓰ ꓡꓯ ꓐꓯ ꓠꓬꓲ ꓮ ꓥ ꓚꓬ ꓮ ꓟꓸ ꓒ ꓚꓬ ꓪ ꓙꓰ ꓠꓬꓲ ꓟꓸ ꓒ ꓐꓯ ꓪ ꓟꓸ ꓒ ꓐꓯ ꓦ ꓥꓪ ꓔꓴ ꓐꓽ ꓪ ꓥꓪ ꓦꓬ ꓐꓽ ꓪꓴ-ꓢ ꓔꓲ ꓖꓶ ꓠꓬ ꓧꓳꓸ ꓤ ꓟ ꓠꓬꓲ ꓟ ꓟꓽ ꓙꓳ ꓐꓯ ꓑꓬꓱꓽ ꓐꓰ ꓖ ꓕꓲ ꓟꓶꓽ ꓐꓽ ꓪ ꓡꓰꓳ ꓐꓯ ꓕꓲ ꓔꓴ ꓐꓽ ꓣꓴ ꓓꓳ ꓟꓬꓸ ꓟꓳꓻ ꓧꓳꓸ ꓤ ꓡꓳ ꓡꓰ ꓬꓰ ꓟ ꓟꓸ ꓒ ꓑꓲ ꓡꓰ ꓟꓶ ꓠꓴ ꓚꓬ ꓗꓪ ꓡ ꓪꓽ ꓘꓴ ꓚꓬ ꓠꓬ ꓠꓴ ꓡꓰ ꓐꓯ ꓘꓴ ꓕꓲ ꓡ ꓞꓳ ꓕꓲ ꓫꓵꓽ ꓓ ꓟꓸ ꓒ ꓕꓳ ꓟ ꓠꓬ ꓕꓲ ꓐꓯ ꓟꓲ ꓡ ꓟꓲ ꓡ ꓪꓽ ꓘꓴ ꓐꓰ ꓟꓯꓼ ꓞꓲ ꓐꓯ ꓓ ꓪꓽ ꓘꓴ ꓐꓯ ꓐꓹ ꓐ ꓪꓴ-ꓢ ꓡ ꓞꓳ ꓕꓲ ꓕꓲ ꓣꓳ ꓟ ꓠꓬ ꓠꓴ ꓬꓲ ꓔꓯ ꓬꓲꓻ ꓙ ꓟ ꓑꓶꓸ ꓓꓴ ꓧꓶꓸ ꓕꓯ ꓟꓬꓱꓽ ꓧꓪ ꓟꓬꓱꓽ ꓪ ꓡꓰ ꓕꓯ ꓥꓪ ꓔꓴ ꓐ ꓪ ꓡꓯ ꓕꓯ ꓥꓪ ꓦꓬꓼ ꓐ ꓠꓯꓸ ꓔꓲ ꓖꓶˍ ꓟ ꓔꓲ ꓟꓽ ꓧꓴꓸ ꓤ ꓗꓶꓸ ꓑꓬꓱꓽˍ ꓓꓳ꓿ ꓮ ꓟꓶ ꓐꓯ ꓬꓲ ꓕꓲ ꓟꓶꓽ ꓐꓽ ꓖꓶ ꓡꓳ꓿ ꓠꓴ ꓫꓱꓸ ꓤ ꓠꓲ ꓠꓴ ꓬꓰ ꓙ ꓟ ꓑꓶꓸ ꓓꓴ ꓖꓶ ꓕꓲ ꓔꓴ ꓐꓽ ꓣꓳ ꓐꓯ ꓧꓴꓸ ꓤ ꓓꓳ ꓬꓰ꓿ ꓕꓲ ꓥꓳ ꓐꓯ ꓕꓲ ꓑꓳꓸ ꓙꓬ ꓠꓬ ꓠꓴ ꓬꓲ ꓔꓯ ꓮ ꓐ ꓒꓯꓹ ꓟꓲ ꓬꓯꓼ ꓬꓲ ꓚꓬ ꓖꓪ ꓐꓳ ꓡꓰ ꓢ ꓡ ꓥ꓿ ꓬꓲ ꓒꓳꓹ ꓚꓬ ꓗ ꓡꓯ ꓙꓰ ꓠꓬꓲ ꓖꓶ ꓦꓲ ꓠꓬꓲ ꓮ ꓐ ꓕꓲ ꓟ ꓥꓪ ꓔꓴ ꓐꓽ ꓬꓯꓼ ꓬꓲ ꓚꓬ ꓐꓯ ꓪꓽ ꓘꓴ ꓐꓯ ꓕꓽ ꓘꓪ ꓕꓽ ꓘꓪ ꓟꓸ ꓒ ꓐꓯ ꓕꓲ ꓑꓬ ꓕꓽ ꓘꓪ ꓕꓽ ꓘꓪ ꓠꓹ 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 ꓟꓽ ꓧꓴꓸ ꓤ ꓥꓪ ꓠꓴ ꓐꓯ꓿ ꓮ ꓪꓴꓸ ꓦꓬꓼ ꓠꓬꓲ ꓗꓪ ꓕꓱ ꓡꓱ ꓐꓯ ꓘꓶꓸ ꓗꓹꓳ꓿ ꓕꓱ ꓡꓱ ꓐꓯ ꓘꓶꓸ ꓓꓻꓳ꓿ ꓬꓲ ꓕꓱ ꓟ ꓑꓶꓸ ꓓꓴ ꓪꓴ-ꓢ ꓟꓬꓱꓽ ꓐꓬꓱꓼ ꓘꓶꓽ ꓗꓪ ꓦꓶ ꓫꓬꓼ ꓕꓵꓼˍ ꓟ ꓥ꓿ ꓕꓱ ꓡꓱ ꓐꓰ ꓫꓬꓼ ꓗꓶꓸ ꓐꓽ ꓡꓰ ꓚꓬ꓿ ꓬꓲ ꓕꓱ ꓟ ꓑꓶꓸ ꓓꓴ ꓠꓲꓸ ꓟꓲ ꓣꓳ ꓢꓳ ꓗꓷˍ ꓟ ꓠꓬ ꓬꓲꓻ ꓙˍ ꓟ ꓔꓯ ꓠꓵˍ ꓡꓳ ꓥ꓿ ꓡꓳꓸ ꓠꓬꓲ ꓕꓲ ꓖꓶˍ ꓟ ꓔꓯ ꓟꓽ ꓠꓵ꓿ ꓠꓲꓹ ꓬꓰ ꓟ ꓬꓯꓼ ꓬꓰ ꓮ ꓡꓲ ꓬꓰ ꓬꓲ-ꓢꓷ-ꓡꓰ ꓡ ꓞꓳ ꓐꓱ ꓶ ꓪꓽ ꓘꓴ ꓦꓲ ꓠꓬꓲ ꓫꓬꓼ ꓕꓵꓼˍ ꓥ ꓬꓲˍ ꓥ꓿ ꓬꓲ-ꓢꓷ-ꓡꓰ ꓟꓵꓽ ꓗꓪ ꓙꓰ ꓦꓲ ꓠꓬꓲ ꓥ꓾ ꓬꓲ-ꓢꓷ-ꓡꓰ ꓡ ꓞꓳ ꓐꓴ ꓡꓯꓸ ꓡꓱ ꓔꓴ ꓦꓲ ꓠꓬꓲ ꓚꓬꓹ ꓫꓬꓹ ꓡꓳ꓿ ꓪꓽ ꓘꓴ ꓦꓲ ꓗꓪ ꓪꓴ-ꓢ ꓟꓸ ꓟꓲ ꓫꓬꓼ ꓙꓳ ꓪꓽ ꓠꓬꓲ ꓢꓴ ꓔꓯ ꓔꓯ ꓡ ꓦꓲ ꓠꓬꓲ ꓪꓴ-ꓢ ꓟꓸ ꓟꓲ ꓚ ꓟꓸ ꓶ ꓚꓬꓹ ꓡꓳ꓿ ꓠꓲꓸ ꓟꓲ ꓮ ꓪꓴꓽ ꓕꓱ ꓡꓱ ꓐꓰ ꓬꓰ ꓚꓬꓹ ꓟ ꓦꓶ ꓕꓱ ꓡꓱ ꓥꓳ꓿ ꓖꓳ ꓟ ꓑꓶꓸ ꓓꓴ ꓠꓲꓹ ꓬꓰ ꓟ ꓬꓰ ꓪꓴ-ꓢ ꓟꓬꓱꓽ ꓬꓰ ꓢꓴ ꓐꓱ ꓶ ꓔꓯ ꓢꓳ ꓓꓴ ꓥ꓾ ꓙꓱ-ꓣꓴ-ꓢ-ꓡꓱ ꓐꓱ ꓶ ꓟꓬ ꓐꓲ ꓓꓳ ꓢꓲ ꓠꓲꓹ ꓥꓴ ꓢꓲ ꓠꓬꓲ ꓜꓽ ꓓꓴ ꓟꓽ ꓜꓽ ꓬꓰ ꓢꓲ ꓪꓽ ꓘꓴˍ ꓡꓳ꓿ ꓣꓳ ꓐꓴ ꓠꓬ ꓡꓲ ꓢꓴ ꓢꓲꓽ ꓫꓬ ꓕꓳ ꓶ ꓢꓳ ꓦꓲ ꓮ ꓐꓲ ꓮ ꓟꓲ ꓢ ꓖꓳ ꓡꓱ ꓐꓰ ꓬꓰ ꓔꓬ ꓟꓽ ꓬꓰ ꓔꓬ ꓥ ꓠꓬ ꓬꓲ ꓥ ꓥ ꓚꓰꓼ ꓪꓰ ꓕꓱ ꓡꓱ ꓐꓯ ꓙ ꓮ ꓡꓲ ꓥ ꓫꓵꓽ ꓪꓴ ꓮ ꓡꓲ ꓥ ꓟ ꓠꓲꓹ ꓬꓰ ꓟ ꓬꓰ ꓠꓬ ꓥ ꓜꓲ ꓜꓲ ꓟꓬꓱ ꓟꓬꓱ ꓧꓪ ꓟꓰ ꓠꓬꓲ ꓢꓲ ꓠꓬꓲ ꓢꓴ ꓐꓯ ꓖꓶ ꓡ ꓟ ꓡꓰ ꓥ ꓤꓲ ꓬꓰ ꓥꓳꓽ ꓓꓳ ꓟꓲꓽ ꓦꓲ ꓥꓳꓽ ꓓꓳ ꓕꓲ ꓫꓵꓽ ꓡꓯꓸ ꓡꓰ ꓟꓽ ꓠ ꓠꓹ꓿ ꓬꓲ ꓠꓬ ꓜꓲ ꓜꓲ ꓟꓬꓱ ꓟꓬꓱ ꓧꓪ ꓟꓰ ꓠꓬꓲ ꓦꓲ ꓠꓬꓲ ꓮ ꓔꓯ ꓔꓯ ꓪꓴ-ꓢ ꓟꓬꓱꓽ ꓐꓬꓱꓼ ꓘꓶꓽ ꓗꓪ ꓦꓰꓼ ꓔꓬ ꓢꓴ ꓡ ꓞꓳ ꓕꓲ ꓣꓳ ꓥ꓿ ꓮ ꓕꓯˍ ꓟꓲ ꓪꓴ-ꓢ ꓐꓱ ꓶ ꓫꓬꓼ ꓕꓵꓼ ꓪꓴꓽ ꓧꓶ ꓢꓴ ꓕꓲ ꓣꓳ ꓥ ꓡꓳ꓿ ꓠꓱꓸ ꓐꓯꓼ ꓢꓴ ꓔꓯ ꓟꓬꓱꓽ ꓬꓰ ꓠꓹ ꓟ ꓠꓲꓹ ꓟ ꓡꓱ ꓡ ꓝꓲ ꓢꓴ ꓥ ꓢꓲ ꓟꓬꓱꓽ ꓬꓯꓼˍ ꓡꓳ꓿ ꓬꓲ ꓠꓬ ꓥ ꓠꓲꓹ ꓟ ꓬꓯꓼ ꓠꓬ ꓪꓴ-ꓢ ꓟꓬꓱꓽ ꓔꓯ ꓮꓽ ꓗꓶꓸ ꓒꓵꓽˍ ꓟ ꓕꓲ ꓫꓵꓽ ꓚꓬꓹ ꓔ ꓡꓳ꓿ ꓠꓲꓸ ꓟꓲ ꓣꓳ ꓦꓬꓼ ꓠꓬꓲ ꓗꓪ ꓪꓴ-ꓢ ꓟꓬꓱꓽ ꓔꓯ ꓮꓽ ꓗꓶꓸ ꓒꓵꓽˍ ꓟ ꓮꓽ ꓪꓴꓽ ꓚꓬꓹ ꓔ ꓠꓬ ꓮ ꓡꓲ ꓗꓷ ꓡꓰ ꓧꓶ ꓪꓴ-ꓢ ꓟꓬꓱꓽ ꓕꓳ ꓟ ꓫꓬꓼ ꓕꓵꓼ꓿ ꓠꓲꓸ ꓟꓲ ꓠꓲꓹ ꓟ ꓬꓯꓼ ꓠꓬ ꓪꓽ ꓝꓲ ꓚꓬꓹ ꓖꓶ ꓛꓬ ꓚꓬꓹ ꓦꓲ ꓠꓬꓲ ꓥ ꓟꓬꓱ ꓓꓳꓽ ꓙꓳˍ ꓟꓬꓱꓽ ꓕꓲ ꓗꓶꓸ ꓧꓹ ꓟ ꓕꓲ ꓫꓵꓽ ꓙꓳˍ ꓟ ꓦꓲ ꓠꓬꓲ ꓡꓳ ꓔꓲ ꓦꓲ ꓠꓬꓲ ꓮ ꓡꓲ ꓫꓵꓽ ꓬꓰ ꓡ ꓬꓰ ꓪꓴ-ꓢ ꓟꓬꓱꓽ ꓪꓴ-ꓢ ꓟꓬꓱꓽ ꓟꓬꓱꓽ ꓗꓷ ꓬꓰ ꓡ꓿ ꓠꓲꓸ ꓟꓲ ꓣꓳ ꓦꓬꓼ ꓠꓬꓲ ꓗꓪ ꓟꓸ ꓒ ꓪ ꓟꓬꓸ ꓕꓲ ꓐꓱ ꓟ ꓠꓬ ꓪꓴꓸ ꓟꓸ ꓒ ꓣꓱꓽ ꓐ ꓕꓲ ꓟ ꓠꓬꓲ ꓢ ꓔꓴ ꓬꓲ ꓒꓵꓽ ꓟꓽ ꓙꓳ ꓐꓯ ꓦꓲ ꓠꓬꓲ ꓥ꓿ ꓪꓽ ꓟꓳꓻ ꓪꓽ ꓟꓯꓸ ꓤ ꓬꓰ ꓢꓴ ꓙꓰ ꓢꓴ ꓚꓱꓸ ꓖꓴ ꓟꓽ ꓓ꓿ ꓕꓱ ꓡꓱ ꓐꓰ ꓗꓹ ꓬꓲ ꓟꓬꓱꓽ ꓠꓬ ꓪꓴ-ꓢ ꓟꓬꓱꓽ ꓔꓯ ꓠꓴ ꓬꓲ ꓒꓵꓽ ꓒꓵꓽ ꓟ ꓚꓬꓹ ꓟꓽ ꓟꓶ ꓥꓳ ꓐꓯ ꓕꓯ ꓠꓬ ꓪꓴ-ꓢ ꓟꓬꓱꓽ ꓬꓰ ꓠꓹ ꓟ ꓥ ꓫꓬꓼ ꓗꓷ ꓕꓱ ꓡꓱ ꓐꓰ ꓐꓽ ꓡ ꓥ꓿ ꓞꓳ ꓜꓴꓻ ꓢꓴ ꓙꓳˍ ꓥ ꓟꓲ ꓬꓲꓼ ꓠꓬꓲ ꓐꓴ ꓔꓳ ꓡ ꓥ ꓟꓲ ꓬꓲ ꓠꓲꓹ ꓟ ꓟꓽ ꓙꓬ ꓡꓰ ꓮ ꓕꓯˍ ꓟꓲ ꓪꓴ-ꓢ ꓔꓯ ꓟꓬꓱ ꓓꓳꓽ ꓖꓶ ꓔꓬ ꓡꓳ꓿ ꓠꓲꓹ ꓬꓰ ꓟ ꓬꓯꓼ ꓥꓳ ꓐꓯ ꓠꓬ ꓮ ꓕꓯ ꓥ ꓟꓲ ꓬꓲ ꓕꓲ ꓤꓶꓻ ꓡꓱꓸꓼ ꓗꓪ ꓪꓴ-ꓢ ꓔꓯ ꓕꓱ ꓡꓱ ꓐꓰ ꓟꓬꓱ ꓓꓳꓽ ꓖꓶ ꓔꓬ ꓡꓳ꓿ ꓪꓴ-ꓢ ꓔꓯ ꓕꓱ ꓡꓱ ꓐꓰ ꓪꓴ-ꓢ ꓟꓬꓱꓽ ꓐꓬꓱꓼ ꓘꓶꓽ ꓗꓪ ꓕꓱ ꓡꓱ ꓐꓰ ꓫꓬꓼ ꓕꓵꓼ ꓔꓬ ꓡꓳ꓿ ꓕꓱ ꓡꓱ ꓐꓯ ꓖꓶ ꓠꓬꓲ ꓫꓵˍ ꓮ ꓪꓴ ꓠꓽ ꓬꓲ ꓓꓳꓽ ꓐ ꓙꓽ ꓚꓳ ꓐ ꓙꓽ ꓚꓳ ꓟ ꓢꓲ ꓥ ꓥꓪ ꓬꓲ ꓘꓽ ꓕꓲ ꓟ ꓐ ꓙꓽ ꓥꓳ ꓐꓯ ꓠꓬ ꓑꓪꓽ ꓕꓲ ꓘꓴꓸ ꓟ ꓡꓯꓼ ꓠꓬꓲ ꓗꓷ ꓫꓬꓹ ꓔ ꓦꓲ ꓕꓲ ꓘꓴꓸ ꓟ ꓬꓲ ꓪꓽ ꓡꓰ ꓐꓯ ꓬꓲ ꓒꓵꓽ ꓡꓰ ꓕꓲ ꓦꓪꓸ ꓞꓲ ꓐꓯ ꓧꓪ ꓐꓯ ꓠꓬ ꓕꓯ ꓒꓴ ꓢꓪꓸ ꓠꓬꓲ ꓐꓯ ꓠꓬꓲꓽ ꓦꓬꓼ ꓡ ꓕꓱ ꓡꓱ ꓐꓰ ꓡꓯꓼ ꓠꓬꓲ ꓗꓷ ꓕꓲ ꓟ ꓮ ꓕꓯ ꓤ ꓟꓶ ꓕꓲ ꓣꓳ ꓪꓴꓻ ꓔꓯ ꓢꓴ ꓙꓳ ꓠꓬꓲꓽ ꓦꓬꓼ ꓡ ꓐꓯ ꓑꓪꓽ ꓥ ꓬꓲ ꓒꓵꓽ ꓗꓷ ꓒꓵꓽ ꓠꓽ ꓐ ꓒꓵꓽ ꓥ ꓠꓲꓸ ꓟꓲ ꓢꓲꓽ ꓫꓬ ꓕꓳ ꓶ ꓗꓪ ꓥ ꓕꓲ ꓡꓱ ꓕꓳ ꓶ 6 ꓕꓱ 20 ꓝꓲ 7 ꓕꓱ 23 ꓝꓲ ꓪ ꓥꓳ ꓐꓯ ꓠꓬ ꓪꓴ-ꓢ ꓠꓬ ꓮ ꓪꓴꓽ ꓡꓯ ꓬꓲ ꓒꓵꓽ ꓮꓽ ꓗꓶꓸ ꓒꓵꓽ ꓟ ꓗꓪ ꓔꓳ ꓪꓴꓻ ꓔ ꓐꓰ ꓠꓲꓸ ꓟꓲ ꓮ ꓪꓴꓽ ꓗꓳ ꓓꓵ ꓮ ꓪꓴꓽ ꓚꓬꓹ ꓠꓬ ꓡ ꓞꓳ ꓕꓲ ꓪꓽ ꓟ ꓡꓰ ꓬꓲ ꓒꓵꓽ ꓟꓬ ꓧꓪ ꓒꓵꓽ ꓐꓯ ꓟ ꓮ ꓪꓴꓽ ꓜꓴꓽ ꓚꓳꓸ ꓟꓽ ꓚꓬꓹ ꓠꓬꓲ ꓥꓳ ꓐꓯ ꓠꓬꓲ ꓬꓲ ꓒꓵꓽ ꓟꓽ ꓒꓵꓽ ꓟ ꓫꓱꓸ ꓓ ꓜꓴꓽ ꓚꓳꓸ ꓒ ꓚꓬꓹ ꓠꓬꓲ ꓐꓯ ꓬꓲ ꓒꓵꓽ ꓮꓸ ꓓꓽ ꓒꓵꓽ ꓞꓳ ꓐꓳ ꓒ ꓡ ꓦꓲ ꓠꓬꓲ ꓠꓴ ꓤ ꓠꓱ ꓡꓯ ꓠꓴ ꓚꓬꓹ ꓖꓪ ꓡ ꓦꓲ ꓠꓴ ꓤ ꓠꓱ ꓡꓯ ꓥ ꓠꓴ ꓤ ꓠꓱ ꓕꓳ ꓟ ꓬꓲ ꓟꓬ ꓢꓶꓽ ꓥꓪ ꓡꓯ ꓕꓲ ꓐꓽ ꓗꓳꓸ ꓶ ꓡ ꓗꓳꓸ ꓪꓴꓽ ꓶ ꓡ ꓥꓪ ꓠꓯꓸ ꓞꓲ ꓡ ꓖꓶ ꓐꓯ ꓠꓴ ꓪꓴꓽ ꓟꓴ ꓪꓴꓽ ꓬ ꓞꓲ ꓡ ꓟꓬ ꓢꓲ ꓕꓲ ꓐꓽ ꓟ ꓞꓲ ꓡ ꓟꓽ ꓪꓴꓽ ꓠꓴ ꓞꓲ ꓡ ꓪꓴꓽ ꓪꓴꓽ ꓟꓽ ꓓ ꓡꓯ꓿ ꓮ ꓡ ꓦꓲ ꓠꓴ ꓟꓬ ꓢꓲ ꓕꓽ ꓐꓯ ꓟ ꓥ ꓠꓴ ꓤ ꓠꓴ ꓟ ꓢꓲ ꓞꓲ ꓧꓹ ꓕꓲ ꓕꓲ ꓞꓲ ꓟ ꓥ ꓥꓪ ꓡꓯ ꓕꓲ ꓞꓲ ꓓꓶꓸ ꓠꓬꓲ ꓪꓴꓽ ꓡ ꓥꓪ ꓠꓯꓸ ꓡꓯ ꓥꓪ ꓫꓬꓹ ꓐꓽ ꓖꓶ ꓐꓯ ꓠꓴ ꓪꓴꓽ ꓟꓽ ꓪꓴꓽ ꓡꓯ ꓢꓲ ꓞꓲ ꓕꓲ ꓞꓲ ꓕꓲ ꓟꓬ ꓒꓵꓽ ꓒꓵꓽ ꓬꓰ ꓕꓳ ꓟ ꓢꓲ ꓞꓲ ꓟ ꓟꓬ ꓞꓲ ꓙꓳ ꓠꓲ ꓟꓬ ꓪꓴꓽ ꓟꓬ ꓢꓲ ꓕꓲ ꓐꓽ ꓟ ꓮ ꓟꓬ ꓒꓵꓽ ꓠ ꓘꓴ ꓠꓴ ꓢꓪ ꓠꓬꓲ ꓟ ꓥ ꓡꓯꓼ ꓗꓷ ꓔꓶ ꓕꓲ ꓟ ꓟꓬ ꓒꓵꓽ ꓮ ꓕꓲ ꓟ ꓡꓯ ꓐꓯ ꓦꓲ ꓠꓬ ꓝꓲ ꓝꓲ ꓠꓬ ꓪꓴ-ꓢ ꓠꓬ ꓡ ꓞꓳ ꓬꓲ ꓦ ꓕꓱ ꓟ ꓠꓬ ꓟꓲ ꓠꓯ ꓕꓱ ꓟ ꓕꓯꓽ ꓢꓲ ꓙꓳˍ ꓟ ꓕꓯꓽ ꓢꓲ ꓒꓵꓽˍ ꓡꓳ꓿ ꓮ ꓕꓱ ꓟ ꓑꓶꓸ ꓓꓴ ꓡ ꓞꓳ ꓮꓽ ꓟꓬꓹ ꓣꓳ ꓠꓬ ꓪꓴ-ꓢ ꓟꓵꓽ ꓗꓪ ꓟꓽ ꓙꓲ ꓙꓲ ꓛꓬ ꓟꓵꓽ ꓗꓪ ꓙꓲ ꓙꓰˍ ꓟ ꓮ ꓕꓱ ꓟ ꓡꓯ ꓠꓲꓸ ꓟꓲ ꓣꓳ ꓪꓴ-ꓢ ꓟꓬꓱꓽ ꓢꓴ ꓟꓸ ꓒ ꓐꓴ ꓔꓯ ꓟꓸ ꓟ ꓐꓴ ꓔꓯ ꓝꓲ ꓔ ꓟ ꓥ꓿ ꓬꓰ ꓐꓯˍ ꓟ ꓕꓱ ꓟ ꓥ꓿ ꓔꓱꓹ ꓠꓬꓲ ꓕꓲ ꓖ ꓟꓽ ꓥ ꓥ꓿ ꓪ ꓙ ꓗꓪ ꓛꓰꓹ ꓓꓵꓽ ꓦꓲ ꓠꓬꓲ ꓙꓲ ꓖꓳ ꓔꓯ ꓡ ꓪ꓿ ꓠꓲꓸ ꓟꓲ ꓪꓴꓽ ꓦꓶ ꓪꓴ-ꓢ ꓟꓬꓱꓽ ꓐꓬꓱꓼ ꓘꓶꓽ ꓗꓪ ꓦꓶ ꓕꓱ ꓡꓱ ꓐꓰ ꓫꓬꓼ ꓕꓵꓼ ꓪ꓿ ꓢꓲ ꓒꓽ ꓬꓰ-ꓢꓴ ꓪꓴꓽ ꓡꓯꓸ ꓚꓬꓴ ꓡ ꓟ ꓦꓶ ꓡ ꓶ ꓐꓯ ꓕꓱ ꓡꓯ ꓔꓱꓹ ꓠꓬꓲ ꓕꓱ ꓡꓱ ꓐꓯˍ ꓟꓽ ꓥ ꓡ ꓬꓲ ꓡꓯꓼ ꓐꓳ ꓔꓶꓸ ꓓꓴ ꓗꓪ ꓫꓵꓻ ꓡ ꓥ꓿ ꓮ ꓕꓱ ꓟ ꓑꓶꓸ ꓓꓴ ꓠꓲꓸ ꓟꓲ ꓪꓴ-ꓢ ꓟꓸ ꓟꓲ ꓗꓪ ꓔꓳꓸ ꓪꓴꓽ ꓕꓱ ꓡꓱ ꓐꓰ ꓢꓳ ꓗꓷˍ ꓟ ꓮ ꓡꓲ ꓕꓲ ꓣꓳ ꓟ ꓦꓶ ꓪꓴ-ꓢ ꓟꓬꓱꓽ ꓐꓬꓱꓼ ꓘꓶꓽ ꓗꓪ ꓫꓬꓼ ꓕꓵꓼˍ ꓟ ꓠꓲꓹ ꓟ ꓕꓽ ꓙꓬ ꓡꓰ ꓡꓯꓼ ꓫꓵ ꓫꓬꓼ ꓕꓵꓼ ꓡꓯ ꓐꓯ ꓦꓲ ꓠꓬꓲ ꓠꓲꓹ ꓬꓯꓼ ꓟ ꓬꓯꓼ ꓫꓱ ꓫꓱ ꓡꓰ ꓥ꓿ ꓬꓲ ꓪꓴꓸ ꓥꓳ ꓐꓯ ꓠꓬ ꓪꓽ ꓘꓴ ꓪꓽ ꓘꓴ ꓫꓬꓼ ꓕꓵꓼ ꓗꓴ ꓗꓸ ꓬꓰ ꓥꓳ ꓐꓯ ꓪꓴ-ꓢ ꓟꓸ ꓟꓲ ꓪꓴ-ꓢ ꓡꓰ ꓪꓴ-ꓢ ꓚꓱꓹ ꓗꓪ ꓚ ꓗꓴꓸ ꓠꓹ ꓟ ꓦ ꓫꓬꓼ ꓦꓶ ꓕꓱ ꓟ ꓦꓶ ꓡꓳꓽ ꓪ ꓥ꓿ ꓢꓲ ꓠꓲꓹ ꓙꓳ ꓢꓴ ꓪꓴ-ꓢ ꓟꓸ ꓟꓲ ꓢꓷꓸ ꓢꓴ ꓦꓲ ꓓꓽ ꓟ ꓡ ꓞꓳ ꓐꓴ ꓔꓯ ꓞꓳ ꓐꓴ ꓞꓳ ꓔꓲ ꓐꓴ ꓔꓯ ꓒꓵꓽ ꓢꓲ ꓠꓬꓲ ꓬꓲ ꓪꓽ ꓔꓯ ꓦꓶ ꓗꓷ ꓠ ꓠꓬꓲ ꓦꓲ ꓠꓬꓲ ꓪꓴ-ꓢ ꓡꓰ ꓪꓴ-ꓢ ꓚꓱꓹ ꓗꓪ ꓕꓶꓻ ꓕꓶꓻ ꓡꓰ ꓞꓳ ꓙꓳ ꓐ ꓡ ꓠꓹ ꓟ ꓡꓯꓼ ꓫꓵ ꓫꓬꓼ ꓕꓵꓼ ꓓꓴ ꓬꓰ ꓡꓯ ꓐꓯ ꓫꓬꓼ ꓖꓶ ꓫꓸ ꓟ ꓞꓹ ꓞꓹ ꓥꓳ ꓥ꓿